ꓮꓽ ꓙꓵ ꓢꓴ ꓕꓯꓽ ꓢꓲ ꓗꓪ ꓪꓴ-ꓢ ꓣꓱꓽ ꓛꓰˍ ꓐꓰ ꓢꓲ ꓡꓲ ꓟ ꓘꓳ ꓣꓴ ꓟꓶ ꓡꓰ ꓝꓲ ꓡꓯ꓿ ꓠꓬꓲ ꓟꓲ ꓕꓱ ꓕꓲ ꓙꓵꓹ ꓗꓪ ꓪꓴ-ꓢ ꓬꓲ ꓐꓯ ꓘꓶꓽ ꓗꓪ ꓐꓰ ꓢꓯꓼ ꓖꓶ ꓙ ꓡꓯꓽ ꓘꓳ ꓠꓲꓹ ꓫꓵˍ ꓟ ꓠꓬ ꓪꓴ-ꓢ ꓐꓯ ꓘꓶꓽ ꓐꓲ ꓡ ꓔꓬ ꓪ ꓐꓯˍ ꓟ ꓟꓸ ꓟꓲ ꓗꓪ ꓐꓰ ꓙ ꓡꓯꓽ ꓘꓳ ꓓꓴ ꓥꓳ꓿ ꓟ-ꓕꓲ 5 ꓕꓱ 18 ꓝꓲꓸ ꓗꓪ꓾ ꓟ-ꓕꓲ 5 ꓕꓱ 18 ꓝꓲꓸ꓿ ꓮ ꓡꓲꓳ ꓐꓯ ꓠꓬ ꓥꓪ ꓠꓴ ꓪꓽ ꓔꓯ ꓔꓱꓹ ꓔꓱꓹꓼ ꓐꓯ ꓖꓶˍ ꓠꓬꓲ ꓟꓴꓽ ꓗꓪ ꓟꓲ ꓠꓯ ꓡꓳꓹ ꓬꓰ ꓢꓲ ꓮꓽ ꓙꓵ ꓐꓲ ꓡ ꓗꓪ ꓛꓲ ꓙꓵꓽ ꓗ ꓗꓪ ꓟ ꓕꓲ ꓔꓳꓹ ꓕꓲ ꓖꓳ ꓤˍ ꓟꓲ ꓟꓽ ꓡꓳꓹ ꓬꓰ꓿ ꓪꓴ-ꓢ ꓐꓯ ꓘꓶꓽ ꓠꓬ ꓐꓯ ꓔ ꓟ ꓠꓬ ꓮ ꓡꓲ ꓖꓶ ꓐꓲ ꓡ ꓥꓳ꓿ ꓟꓽ ꓐꓲ ꓡ ꓟ ꓪꓴ-ꓢ ꓐꓯ ꓘꓶꓽ ꓟꓽ ꓙꓳ ꓐꓯˍ ꓟ ꓟꓸ ꓟꓲ ꓗꓪ ꓐꓰ ꓙ ꓡꓯꓽ ꓘꓳ ꓓꓴ ꓥ ꓪ꓿ ꓟꓴꓽ ꓗꓪ ꓡꓰ ꓟꓽ ꓙꓳ꓾ ꓟꓲ ꓠꓯ ꓡꓰ ꓟꓽ ꓙꓳ꓾ ꓮꓽ ꓙꓵ ꓧꓶꓽ ꓡꓰ ꓖꓴ ꓥ ꓟꓲ ꓪꓴ-ꓢ ꓐꓯ ꓘꓶꓽ ꓠꓬ ꓟꓬ ꓔꓲꓸ ꓕꓲ ꓞꓲꓼ ꓥ ꓟꓲ ꓠꓸ ꓑꓳ ꓕꓲ ꓟ ꓥ ꓟꓲ ꓬꓲ ꓖꓳꓽ ꓟꓽ ꓗꓷ ꓡꓰ ꓐꓰ ꓣꓳ ꓔꓯ ꓕꓱ ꓡꓱ ꓐꓯ ꓡ ꓐꓷ꓿ ꓪꓴ-ꓢ ꓕꓳ ꓶ ꓗꓪ ꓥ ꓡꓳ꓿ ꓖꓳ ꓡꓱ ꓥ ꓟ ꓑꓶꓸ ꓓꓴ ꓠꓬꓲꓸ ꓟꓲ ꓪꓴ-ꓢ ꓐꓯ ꓘꓶꓽ ꓐꓲ ꓡ ꓔꓬ ꓟ ꓑꓶꓸ ꓓꓴ ꓣꓳ ꓧꓪꓸ ꓛꓲꓽ ꓠꓹ ꓟ ꓐꓱꓳ꓿ ꓬꓲ ꓪꓴꓸ ꓕꓲ ꓟ ꓠꓬ ꓦꓵꓻ ꓠ ꓠꓻ ꓡ ꓥꓳ ꓐꓯ ꓥ꓿ ꓦꓵꓻ ꓠ ꓐꓯ ꓕꓽ ꓠꓽ ꓞꓳ ꓑ ꓤ ꓐꓴ ꓠꓽ ꓮꓸ ꓫꓵ ꓠꓻ ꓡꓰ ꓚꓬꓹ ꓟꓽ ꓗꓴꓸ꓿ ꓖꓳ ꓡꓱ ꓥ ꓟꓲ ꓦꓵꓻ ꓠ ꓑ ꓠꓻ ꓡ ꓕꓽ ꓠꓽ ꓠꓽ ꓬꓲ ꓡ ꓓꓴ ꓠꓽ ꓬꓲ ꓙꓱꓹ ꓠꓽ ꓟꓽ ꓙꓳˍ ꓟ꓿ ꓮ ꓡꓯ ꓟ-ꓕꓲ 24 ꓕꓱ 6 ꓝꓲ꓾ ꓟ-ꓕꓲ 24 ꓕꓱ 6 ꓝꓲ ꓗꓪ ꓐꓰ ꓕꓲ ꓕꓳ ꓵ ꓠꓲ ꓢꓰꓼ ꓡꓯꓽ ꓧꓪ ꓟ ꓐꓰ ꓢꓰꓼ ꓡꓯꓽ ꓧꓪ ꓟ ꓓꓳꓽ ꓠꓴ ꓪꓽ ꓑ ꓙꓽˍ ꓥꓳ꓿ ꓖꓳ ꓡꓱ ꓥ ꓟꓲ ꓕꓽ ꓙꓽ ꓫꓸ꓿ ꓮ ꓡꓲꓳ ꓐꓯ ꓠꓬ ꓕꓱ ꓟꓬ ꓙꓰꓽ ꓟ ꓠꓽ ꓒꓬꓱꓼ ꓡ ꓠ ꓗꓹ ꓡꓳ꓿ ꓖꓳ ꓡꓱ ꓥ ꓟꓲ ꓡꓳꓹ ꓬꓰ ꓝꓲꓸ ꓠꓬ ꓟꓽ ꓛꓲ ꓡ ꓢꓰꓽ꓿ ꓮ ꓡꓲꓳ ꓐꓯ ꓠꓬ ꓞꓳ ꓫꓵꓽ ꓛꓳꓽ ꓞꓳ ꓫꓵꓽ ꓒꓳꓹ ꓔꓳ ꓡꓯꓽ ꓘꓳ ꓡ ꓥꓳ꓿ ꓗꓴꓷꓼ ꓛꓳꓽ ꓗꓴꓷꓼ ꓟꓲ ꓒꓳꓹ ꓔꓳ ꓡ ꓥꓳ꓿ ꓮꓽ ꓟꓬꓹ ꓖ ꓗꓪ ꓦꓲ ꓟꓶꓼ ꓘꓳˍ ꓐꓰ ꓟꓵꓽ ꓓꓵˍ ꓟ ꓙꓳ ꓡ ꓥꓳ꓿ ꓕꓱ ꓟꓬ ꓙꓰꓽ ꓟ ꓮꓽ ꓙꓵ ꓠꓬ ꓦꓵꓻ ꓠ ꓜꓲꓽ ꓪꓴꓸ ꓔꓴˍ ꓟ ꓥ ꓡꓳ꓿ ꓦꓵꓻ ꓠ ꓜꓲꓽ ꓡ ꓪ꓿ ꓦꓵꓻ ꓠ ꓪꓴꓸ ꓔꓴ ꓡ ꓕꓯ ꓠꓬ ꓮ ꓖꓸ ꓟꓽ ꓙꓳ ꓢꓴ ꓠꓬ ꓮ ꓖꓸ ꓪꓴꓽ ꓦ ꓠ ꓔ ꓥꓳ꓿ ꓚꓲꓸ ꓞꓶꓻ ꓟꓽ ꓙꓳ ꓢꓴ ꓠꓬ ꓚꓲꓸ ꓞꓶꓻ ꓧꓪ ꓔ ꓠ ꓔ ꓥꓳ꓿ ꓟꓽ ꓥ ꓐꓯ ꓮꓸ ꓫꓵ ꓟꓽ ꓜꓽ꓿ ꓖꓳ ꓟ ꓡꓰ ꓟꓲ ꓠꓬꓲꓸ ꓟꓲ ꓬꓰ-ꓢꓴ ꓙꓲ-ꓢꓴ ꓡ ꓟ ꓥ ꓟꓲ ꓬꓲ ꓟꓲꓽ ꓕꓯꓽ ꓢꓲ ꓗꓪ ꓡ ꓟ ꓠꓯꓸꓼ ꓗꓪ ꓒꓬꓱꓼ ꓡ ꓔꓬ ꓟ ꓫꓵꓽ ꓪꓴ ꓢꓰꓼ ꓡꓯꓽ ꓘꓳˍ ꓟ꓾ ꓒꓳꓹ ꓔꓳꓹ ꓡꓯꓽ ꓘꓳˍ ꓟ꓾ ꓦꓲ ꓟꓶˍ ꓟ ꓠꓻ ꓓꓱꓽ ꓬꓲ ꓫꓵꓽ ꓬꓲ ꓙꓵꓽ ꓟꓵꓽ ꓓꓵˍ ꓟ ꓞꓳ ꓫꓵꓽ ꓛꓳꓽ ꓞꓳ ꓫꓵꓽ ꓒꓳꓹ ꓡꓯꓽ ꓘꓳˍ ꓟ ꓠꓴ ꓡꓰ ꓠꓲ ꓗꓹ ꓟꓽ ꓛꓵꓽ꓾ ꓥ ꓡꓰ ꓗꓹ ꓟꓽ ꓛꓵꓽ꓿ ꓕꓲ ꓠꓲꓹ ꓕꓲ ꓪꓺꓼ ꓟ ꓠꓲꓹ ꓟ ꓟ ꓒꓲꓼ ꓖꓴ ꓪ꓿ ꓒꓳꓹ ꓔꓳꓹ ꓡꓯꓽ ꓘꓳˍ ꓟ ꓓꓰꓽ ꓠꓴ ꓡꓰ ꓢꓲ ꓕꓱ ꓔꓯꓼ ꓢꓲ ꓔꓶꓽ ꓖꓰ꓾ ꓥ ꓡꓰ ꓮꓸ ꓕꓽ ꓖꓳ ꓢꓲ ꓔꓶꓽ ꓖꓰ꓾ ꓠꓴ ꓟꓳꓻ ꓡꓰ ꓠꓬꓲ ꓑ ꓫꓵꓻ ꓛꓲˍ ꓠꓲ ꓐꓯ ꓥꓳꓽ ꓟ ꓟꓽ ꓧꓳꓹ ꓟꓽ ꓪꓽ ꓡꓯꓽ ꓘꓳˍ ꓟ ꓗꓴꓷꓼ ꓘꓴꓽ ꓠꓯꓸꓼ ꓗꓪ ꓥ ꓟꓲ ꓖꓳ ꓡꓱ ꓥꓳ꓿ ꓞꓳ ꓫꓵꓽ ꓗꓳꓸ ꓡꓳ ꓗꓪ ꓥ ꓟꓲ ꓖꓳ ꓡꓱ ꓥꓳ꓿ ꓕꓱ ꓡꓱ ꓐꓰ ꓒꓬꓱꓼ ꓡ ꓔꓬ ꓟ ꓮ ꓡꓲ ꓕꓲ ꓟ ꓥ ꓟꓲ ꓡꓽ ꓛꓴ ꓟ ꓗꓸ ꓡꓱ ꓔꓯꓹ ꓢꓲ ꓠꓲ ꓢꓲꓽ ꓠꓯ ꓢꓲ ꓐꓽ ꓢꓴ ꓡꓱ ꓡꓱ ꓕꓲ ꓠꓬꓲ ꓟ ꓡ ꓠꓴ ꓔꓯ ꓗꓹ ꓛꓲ ꓢꓲ ꓡꓱ ꓫꓬ ꓟꓽ ꓥ ꓪ꓿ ꓮ ꓡꓲ ꓠꓴ ꓢꓯꓼ ꓟ ꓟ ꓣꓴ ꓓꓴ ꓥꓳ ꓐꓯˍ ꓟ ꓬꓲ ꓟꓸ ꓟꓲꓽ ꓟ ꓕꓱ ꓡꓱ ꓓꓳˍ ꓪ꓿ ꓕꓱ ꓡꓱ ꓫꓵꓽ ꓒꓬꓱꓼ ꓡ ꓔꓬ ꓟ ꓫꓵꓽ ꓪꓴ ꓠꓽ ꓬꓰ-ꓢꓴ ꓠꓲ ꓐꓯ ꓔ ꓟ ꓥꓪ ꓟꓲꓽ ꓕꓯꓽ ꓢꓲ ꓗꓪ ꓥꓪ ꓡ ꓓꓴ ꓬꓰ ꓕꓽ ꓕꓱ ꓟꓬ ꓫꓵꓽ ꓒꓬꓱꓼ ꓡ ꓥꓳ꓾ ꓦꓵꓻ ꓠ ꓠꓻ ꓡ ꓥꓳ ꓐꓯˍ ꓟ ꓬꓲ ꓟꓸ ꓟꓲꓽ ꓟ ꓕꓱ ꓡꓱ ꓓꓳ ꓔꓬ ꓫꓵꓽ ꓠꓬꓲꓸ ꓟꓲ ꓣꓳ ꓜꓶꓻ ꓦꓬꓼ ꓠꓬꓲ ꓗꓪ ꓮꓽ ꓘꓶꓸ ꓓꓳ ꓡ꓾ ꓮꓽ ꓘꓶꓸ ꓧꓪꓸ ꓛꓲ ꓠ ꓔ ꓓꓴ ꓟ ꓥ ꓪ꓿ ꓕꓱ ꓡꓱ ꓠꓻ ꓡ ꓕꓯ ꓦꓵꓻ ꓠ ꓠꓻ ꓡ ꓕꓯ ꓮꓸ ꓫꓵˍ ꓟꓲ ꓠꓲꓹ ꓡꓶꓸ ꓢꓲꓽ ꓡꓶꓸ ꓮꓽ ꓘꓶꓸ ꓙꓽ ꓖꓶ ꓠ ꓔ ꓟ ꓬꓲ ꓟꓸ ꓟꓲꓽ ꓥ꓿ ꓦ ꓡꓱ ꓢꓴ ꓬꓲ ꓘꓴꓽ ꓗꓪ ꓥ ꓟꓲ ꓟꓽ ꓧꓳꓹ ꓟꓽ ꓪꓽ ꓡꓯꓽ ꓘꓳˍ ꓟ ꓟꓴꓽ ꓗꓪ ꓗꓹ ꓘꓶꓽ ꓒꓲꓼ ꓟ ꓡ ꓕꓲ ꓒꓲꓼ ꓙꓳ ꓥ꓾ ꓙ ꓖꓴ ꓟ ꓡ ꓕꓲ ꓚꓱꓹ ꓙꓳ ꓥ꓿ ꓖꓳ ꓡꓱ ꓥ ꓟꓲ ꓔꓱ ꓗꓪ ꓠꓽ ꓡꓯꓼ ꓠꓬꓲ ꓗꓲꓸ ꓡꓰ ꓢꓴ ꓓꓳꓻ ꓕꓲ ꓗ ꓢꓲ ꓚꓰ ꓙꓴꓽ ꓡꓰ ꓙꓬ ꓖꓽ ꓡ ꓙꓬ ꓖꓽ ꓗꓷ ꓡꓰ ꓪ꓿ ꓪꓽ ꓘꓴ ꓦꓲ ꓟ ꓕꓲ ꓘꓹ ꓟ ꓗꓪ ꓥ ꓟꓲ ꓠꓴ ꓕꓲ ꓦꓲ ꓥꓳ ꓙꓳ꓾ ꓥ ꓕꓲ ꓦꓲ ꓥꓳ ꓙꓳ꓾ ꓠꓴ ꓔꓯ ꓠꓽ ꓕꓱ ꓡꓱ ꓟꓬ ꓥꓳ ꓙꓳ꓿ ꓬꓰ-ꓢꓴ ꓟꓲ ꓔꓯ ꓡꓰ ꓣꓱꓸ ꓠꓲꓹ ꓟꓽ ꓫꓵ ꓫꓵ ꓮꓸ ꓫꓵ ꓠꓽ ꓮꓸ ꓫꓵ ꓟꓲ ꓟ ꓘꓴ ꓜꓲ ꓞꓳ ꓟꓬ ꓕꓱ ꓡꓱ ꓔꓶ ꓒꓵꓽ ꓪ ꓡ ꓢꓲ ꓢꓲ ꓡꓱ ꓓꓳꓻ ꓕꓲ ꓖ ꓛꓬꓸ ꓓꓳꓻ ꓕꓲ ꓖ ꓟꓽ ꓧꓳꓹ ꓟꓽ ꓪꓽ ꓡꓯꓽ ꓘꓳˍ ꓟ ꓒꓳꓹ ꓔꓳꓹ ꓡꓯꓽ ꓘꓳˍ ꓟ ꓠꓴ ꓔꓯ ꓥ ꓟꓽ ꓪꓽ ꓥ ꓔꓯ ꓠꓴ ꓟꓽ ꓪꓽˍ ꓟ ꓦꓬꓼ ꓠꓬꓲ ꓠꓬꓲꓸ ꓟꓲ ꓣꓳ ꓟꓬ ꓢꓶꓽ ꓗꓪ ꓟꓳꓻˍ ꓟ ꓠꓬ ꓬꓰ-ꓢꓴ ꓡꓽ ꓓꓴ ꓬꓰ ꓕꓯ ꓟꓲꓽ ꓕꓯꓽ ꓢꓲ ꓗꓪ ꓠꓬ ꓕꓱ ꓗ ꓡ ꓟꓽ ꓧꓳꓹ ꓟꓽ ꓪꓽ ꓡꓯꓽ ꓘꓳˍ ꓟ ꓒꓳꓹ ꓔꓳꓹ ꓡꓯꓽ ꓘꓳˍ ꓟ ꓕꓱ ꓡꓱ ꓓꓳ ꓡ ꓥꓳ ꓐꓯˍ ꓟ ꓠꓬ ꓮ ꓟꓶ ꓣꓳ ꓜꓲ ꓗꓪ ꓓꓳ ꓡ ꓔꓬ ꓓꓳ ꓡ ꓔꓬ ꓟ ꓑꓶꓸ ꓓꓴ ꓪꓴ-ꓢ ꓤ ꓠꓱ ꓐꓴ ꓠꓯꓸꓼ ꓗꓪ ꓥ ꓟꓲ ꓥ ꓡꓰ ꓠꓴ ꓔꓯ ꓪꓽ ꓠꓲꓹ ꓟꓽ ꓫꓵ꓾ ꓡꓯꓼ ꓒꓯꓹ ꓡꓰ ꓠꓴ ꓔꓯ ꓧꓪ ꓠꓲꓹ ꓟꓽ ꓫꓵ꓾ ꓠꓴ ꓪꓽ ꓘꓴ ꓦꓬꓼ ꓡꓰ ꓥ ꓡꓰ ꓙꓰ ꓠꓲꓹ ꓟꓽ ꓫꓵ꓿ ꓕꓱ ꓡꓱ ꓫꓵꓽ ꓬꓲ ꓐꓱ ꓐꓱ ꓬꓲ ꓗꓪ ꓗꓪ ꓟ ꓐꓯ ꓘꓶꓽ ꓟ ꓕꓱ ꓡꓱ ꓮꓽ ꓟꓬꓹ ꓓꓳ ꓡ ꓔꓬ꓿ ꓮꓸ ꓫꓵ ꓟꓽ ꓙꓳˍ ꓟ ꓔꓯ ꓮꓸ ꓫꓵ ꓙꓲ ꓖꓴ ꓟꓽ ꓙꓳˍ ꓟ ꓗꓪ ꓢꓲ ꓢꓲ ꓥ ꓛꓲ ꓶꓻ ꓠꓲ ꓢꓯꓼ ꓞꓰꓹ ꓑꓱ ꓡꓱ ꓢꓯꓼ ꓕꓵꓼ ꓢꓯꓼ ꓩꓴˍ ꓟ ꓒꓳꓹ ꓔꓳꓹ ꓡꓯꓽ ꓘꓳˍ ꓟ ꓟꓲꓽ ꓗꓪ ꓮꓽ ꓘꓶꓸ ꓓꓳ ꓡ ꓔꓬ꓿ ꓕꓱ ꓡꓱ ꓔ ꓟ ꓑꓶꓸ ꓓꓴ ꓕꓱ ꓡꓱ ꓓꓳ ꓡ ꓕꓯ ꓕꓲ ꓜꓴꓽ ꓟ ꓮꓸ ꓫꓵ ꓪꓴꓸ ꓠꓬꓲ ꓕꓱ ꓡꓱ ꓬꓰˍ ꓢꓯꓸ ꓕꓽ ꓐꓯ꓿ ꓪꓴ-ꓢ ꓕꓳ ꓶ ꓗꓪ ꓙꓳˍ ꓟ ꓑꓶꓸ ꓓꓴ ꓡꓳꓹ ꓬꓰˍ ꓟ ꓦꓬꓼ ꓠꓬꓲ ꓗꓪ ꓠꓬ ꓬꓲ ꓒꓲ ꓥ ꓡ ꓬꓲ ꓟꓽ ꓥ ꓡ ꓐꓯˍ ꓟ ꓔꓯ ꓪꓺꓼ ꓠꓽ ꓟ ꓐꓱ ꓶ ꓟ ꓚꓵ ꓚꓵ ꓟ ꓪꓴ-ꓢ ꓤ ꓠꓱ ꓥ ꓡ ꓕꓱ ꓟ ꓠꓬ ꓮꓽ ꓔꓳ ꓬꓲ ꓚꓬꓼ ꓥ ꓡ ꓐꓯ ꓓꓴ ꓟ ꓔꓯ ꓐꓱ ꓠꓽ ꓟ ꓐꓱ ꓶ ꓕꓱ ꓡꓱ ꓪꓺꓼ ꓔꓬ ꓫꓵꓽ ꓦꓬꓼ ꓠꓬꓲ ꓥ꓿ ꓬꓳ-ꓦ ꓡꓰ ꓐꓯˍ ꓟ ꓡꓰ ꓐꓰ ꓬꓲ ꓡꓯꓼ ꓒꓯꓹ ꓗꓪ ꓪꓺꓼ ꓟ ꓔꓯꓹ ꓔ ꓢꓲ ꓠꓲ ꓫꓪ ꓓꓶꓽ ꓓꓰ ꓔꓯ ꓫꓬꓻ ꓡꓰ ꓠꓹ ꓟ ꓪꓺꓼ ꓡ ꓥꓳ ꓐꓯˍ ꓟ ꓠꓬꓲꓸ ꓟꓲ ꓣꓳ ꓜꓶꓻ ꓦꓬꓼ ꓠꓬꓲ ꓗꓪ ꓪꓺꓼ ꓔꓬ ꓮꓽ ꓙꓵ ꓡꓱꓸꓼ ꓠꓬ ꓪꓴ-ꓢ ꓕꓲ ꓟ ꓔꓯ ꓦ ꓡꓱˍ꓾ ꓢꓲ ꓒꓽ ꓕꓲ ꓟ ꓔꓯ ꓙꓵꓻ ꓔꓬ꓾ ꓢꓲꓽ ꓫꓬ ꓟ ꓕꓲ ꓣꓳˍ ꓔꓯ ꓙꓵꓻ ꓔꓬ ꓘꓳ ꓣꓴ ꓔꓬ꓿ ꓖꓳ ꓡꓱ ꓥ ꓟꓲ ꓠꓴ ꓔꓯ ꓡꓰ ꓥ ꓪꓽ ꓠꓲꓹ ꓟꓽ ꓫꓵ ꓗ ꓠꓯ ꓔꓶ ꓧꓳ ꓥꓳ ꓟ ꓓꓰ ꓕꓱ ꓡꓱ ꓩꓴꓽ ꓢꓲ ꓠꓽ ꓪꓴ-ꓢ ꓗꓴꓷꓼ ꓗꓪ ꓠꓽ ꓓꓵꓽ ꓖꓰ ꓓꓻ ꓥꓳ ꓐꓰ ꓓꓵꓽ ꓙˍ ꓡ꓿ ꓮ ꓡꓲ ꓥ ꓟꓲ ꓓꓵꓽ ꓖꓰ ꓪ ꓟꓽ ꓓ꓿ ꓖꓳ ꓡꓱ ꓥ ꓟ ꓑꓶꓸ ꓓꓴ ꓬꓲ ꓗꓪ ꓗꓪ ꓙˍ ꓟ ꓬꓲ ꓧꓹ ꓧꓹ ꓙˍ ꓟ ꓕꓱ ꓡꓱ ꓫꓵꓽ ꓠꓽ ꓖ-ꓡ-ꓕꓲ-ꓬ ꓕꓳ ꓶ 5 ꓕꓱ ꓠꓯꓸꓼ ꓗꓪ ꓡꓳꓸ ꓠꓬꓹ ꓕꓯ ꓠꓽ ꓟꓴꓽ ꓗꓪ ꓗꓴꓷꓼ ꓟꓽ ꓟꓶ꓿ ꓖ-ꓡ-ꓕꓲ-ꓬ ꓕꓳ ꓶ 5 ꓕꓱ 21 ꓝꓲ ꓗꓪ ꓪꓴꓸ ꓡꓰ ꓐꓯꓳ ꓟ ꓥ꓿ ꓖꓳ ꓡꓱ ꓥ ꓟ ꓑꓶꓸ ꓓꓴ ꓠꓬꓲꓸ ꓟꓲ ꓕꓱ ꓡꓱ ꓬꓲ ꓗꓪ ꓗꓪ ꓬꓲ ꓜꓴꓻ ꓜꓴ ꓬꓲ ꓧꓹ ꓧꓹ ꓙˍ ꓟ ꓐꓯ ꓖꓴ ꓟꓽ ꓓ ꓕꓱ ꓡꓱ ꓔ ꓟ ꓗꓪ ꓠꓴ ꓡꓲ ꓥꓪ ꓡꓲ ꓮ ꓡꓲ ꓕꓲ ꓜꓴꓻ ꓟ ꓔꓯ ꓔ ꓔꓬ ꓥ꓿ ꓬꓲ ꓡꓱ ꓜꓴꓻ ꓟ ꓔꓯ ꓥ꓾ ꓬꓲ ꓫꓵꓽ ꓜꓴꓻ ꓟ ꓔꓯ ꓥ꓿ ꓠꓴ ꓢꓪꓸ ꓠꓬꓲ ꓮ ꓗꓪ ꓡꓰ ꓠꓲ ꓪꓴ-ꓢ ꓤ ꓠꓱ ꓠꓽ ꓠꓴ ꓜꓴꓻ ꓥ ꓜꓴ ꓐꓯ ꓓꓴ ꓟꓽ ꓙꓳ꓿ ꓮꓽ ꓙꓵ ꓕꓲ ꓟ ꓕꓲ ꓟ ꓕꓱ ꓡꓱ ꓜꓳꓽ ꓡ ꓠꓹ ꓟ ꓐꓱ ꓟ ꓟꓲꓽ ꓣꓵ ꓢꓯꓼ ꓖꓴ ꓥꓳ ꓟ ꓟꓲꓽ ꓦꓲ ꓚꓳꓹ ꓗꓷ ꓥꓳ ꓟ ꓪꓴꓸ ꓡꓲ ꓢꓲ ꓥ ꓪꓴꓸ ꓡꓲ ꓢꓲ ꓥ ꓐꓯˍ ꓟ ꓮꓸ ꓔꓳꓸ ꓝꓲ ꓥꓳ ꓟ ꓬꓰˍ ꓥꓳ ꓐꓯ ꓠꓬ ꓬꓲ ꓪꓽ ꓔꓯ ꓐꓯ ꓟꓴ ꓘꓶꓽˍ ꓕꓽ ꓮꓸ ꓔꓳꓸ ꓝꓲ ꓢꓴ ꓟ ꓔꓯ ꓪ ꓜꓲ ꓐꓯ ꓟꓴ ꓘꓶꓽ ꓠꓽ ꓔ꓿ ꓮꓸ ꓫꓵ ꓪꓴꓸ ꓠꓬꓲ ꓠꓴ ꓠꓲ ꓟꓽ ꓝꓲ ꓕꓽ ꓮꓸ ꓔꓳꓸ ꓟ ꓟꓽ ꓙꓬ ꓡ ꓥꓳ ꓔꓯ ꓠꓴ ꓠꓲ ꓒꓵꓽ ꓒꓵꓽ ꓟꓽ ꓟꓵ ꓕꓽ ꓮꓸ ꓔꓳꓸ ꓟ ꓟꓽ ꓓꓳꓼ ꓡ ꓥꓳ ꓐꓯ꓿ ꓪꓴꓸ ꓡꓰ ꓠꓲ ꓮꓸ ꓔꓳꓸ ꓓꓳꓼ ꓔꓬ ꓢꓴ ꓮꓸ ꓔꓳꓸ ꓟꓵ ꓔꓬ ꓢꓴ ꓪ ꓜꓲ ꓪꓴ-ꓢ ꓐꓯ ꓟꓴ ꓦꓶ ꓠꓲꓹ ꓬꓯꓼ ꓡ꓿ ꓖꓳ ꓡꓱ ꓥ ꓟ ꓑꓶꓸ ꓓꓴ ꓘꓴ ꓜꓲ ꓞꓳ ꓠꓯꓸꓼ ꓗꓪ ꓬꓲ ꓗꓪ ꓗꓪ ꓬꓲ ꓐꓱ ꓐꓱ ꓬꓲ ꓧꓹ ꓧꓹ ꓕꓱ ꓟ ꓙꓵꓽ ꓠꓬ ꓪꓴ-ꓢ ꓐꓯ ꓘꓶꓽ ꓐꓲ ꓡ ꓟ ꓥ꓿ ꓖꓳ ꓟ ꓕꓯꓽ ꓢꓲ ꓗꓪ ꓠꓬ ꓗꓴꓷꓼ ꓛꓳ ꓗꓴꓷꓼ ꓞꓳ ꓫꓵꓽ ꓞꓳ ꓛꓳ ꓫꓵꓽ ꓮ ꓟꓶ ꓔꓬ ꓟꓽ ꓙꓵ ꓞꓳ ꓡꓯꓸ ꓪꓽ ꓡꓯꓸ ꓐꓴ ꓔꓯ ꓠꓬ ꓡꓽ ꓟ ꓠꓬꓳ ꓡꓰ ꓠꓬꓳ ꓠꓴ ꓡꓰ ꓠꓬꓳ ꓥ ꓡꓰ ꓠꓬꓳ ꓠꓬꓳ ꓡ ꓟ ꓕꓱ ꓟ ꓥ ꓟꓲ ꓪꓴ-ꓢ ꓐꓯ ꓘꓶꓽ ꓐꓲ ꓡ ꓟ ꓑꓶꓸ ꓓꓴ ꓕꓱ ꓡꓱ ꓒꓬꓱꓼ ꓡꓳ ꓫꓵꓽ ꓥ꓿ ꓕꓱ ꓡꓱ ꓒꓬꓱꓼ ꓡ ꓕꓯ ꓠꓴ ꓥꓪ ꓮ ꓡꓲ ꓓꓵꓽ ꓙꓽ ꓠ ꓔ ꓢꓲ ꓒꓽ ꓠꓽ ꓡꓻ ꓟ ꓢꓲ ꓒꓽ ꓡ ꓓꓴ ꓣꓳ ꓐꓯˍ ꓟ ꓔꓯ ꓠꓬ ꓮ ꓕꓯꓽˍ ꓟꓲ ꓧꓪꓸ ꓛꓲꓽ ꓠ ꓔ꓿ ꓬꓰ-ꓢꓴ ꓟꓽ ꓡ ꓧꓶꓸ ꓕꓯ ꓗꓪ ꓕꓱ ꓟꓬ ꓫꓵꓽ ꓒꓬꓱꓼ ꓡ ꓥꓳ꓿ ꓠꓬꓲ ꓟ ꓕꓲ ꓟ ꓜꓽ ꓓꓴ ꓗꓪ ꓟ ꓡꓴꓽ ꓘꓹ 21 ꓕꓱ 34 ꓝꓲ ꓠꓯꓸꓼ ꓗꓪ ꓜꓽ ꓓꓴ ꓗꓪ ꓟ ꓐꓰ ꓙꓵꓻ ꓒꓶꓽ ꓬꓰˍ ꓟ ꓠꓬ ꓪ ꓕꓲ ꓪꓽ ꓡꓰ ꓐꓰ ꓠꓴ ꓔꓯ ꓥ ꓔꓯ ꓪꓴꓽ ꓡ ꓥꓳ ꓐꓯˍ꓿ ꓳꓸ ꓟ ꓠꓬ ꓠꓴ ꓮꓽ ꓟꓬꓹ ꓟꓶ ꓡꓴꓽ ꓗꓷꓳ꓿ ꓬꓯꓼ ꓒꓬꓸ ꓛꓲꓽ ꓖꓽ ꓡꓯꓼꓳ ꓐꓯ ꓠꓲ ꓗꓷ ꓡꓰˍ ꓢꓴ ꓠꓴ ꓟꓽ ꓓ꓿ ꓬꓯꓼ ꓒꓬꓸ ꓟ ꓕꓽ ꓛꓵꓽ ꓡ ꓝꓲ ꓐꓯ ꓢꓲ ꓠꓲ ꓬꓯꓼ ꓒꓬꓸ ꓛꓵꓽ ꓢꓲ ꓔꓯ ꓠꓬ ꓮ ꓡꓲ ꓟ ꓡꓰ ꓟꓽ ꓔꓴ ꓙꓽ ꓟ ꓟꓲ ꓐꓯ ꓖꓴ ꓟꓽ ꓓ꓿ ꓖꓳ ꓡꓱ ꓬꓲ ꓓꓻ ꓬꓰ ꓮꓳ ꓡꓰ ꓗꓷ ꓡꓰˍ ꓟ ꓟꓲ ꓐꓯ ꓖꓴ ꓟꓽ ꓓ꓿ ꓜꓽ ꓬꓲꓼ ꓓꓳ ꓬꓰˍ ꓟ ꓑꓶꓸ ꓓꓴ ꓜꓽ ꓓꓴ ꓗꓪ ꓟ ꓑꓶꓸ ꓓꓴ ꓞꓳ ꓪ ꓟ ꓠꓲ ꓪꓴꓻ ꓡ ꓕꓽ ꓡꓽ ꓟ ꓠꓬ ꓜꓽ ꓘꓽ ꓔ ꓡꓰ ꓠꓲ ꓮꓽ ꓔꓳ ꓜꓽ ꓘꓹ ꓠꓯ ꓧꓶꓽ ꓟꓵꓽ ꓗꓪ ꓚꓳꓸ ꓔꓯꓹ ꓡ ꓟ ꓧꓳ ꓛꓲ ꓠꓲ ꓟ ꓠꓲ ꓝꓶꓸ ꓪꓴꓻ ꓡꓰ ꓕꓲ ꓕꓳ ꓟ ꓠꓬ ꓢꓶꓽ ꓡꓰ ꓬꓽ ꓡ ꓬꓽ ꓡ ꓚꓳ ꓡꓳ ꓚꓳ ꓡꓳ ꓔ ꓟꓵ ꓮꓽ ꓔꓳ ꓚꓳ ꓡꓳ ꓗꓹ ꓥꓳ꓿ ꓑꓱ ꓤ ꓑꓱ ꓤ ꓟꓶ ꓤ ꓕꓲ ꓣꓳ ꓠꓲ ꓟꓲ ꓗꓴꓷꓼ ꓤ ꓗꓴꓷꓼ ꓔꓲ ꓢꓰꓽ ꓗ ꓡ ꓟ ꓔꓲ ꓥꓳ꓿ ꓡꓲ ꓟ ꓠ ꓧꓳꓸ ꓟ ꓠ ꓖꓳ ꓟ ꓡꓰ ꓐꓰ ꓠꓬꓲꓸ ꓟꓲ ꓬꓲꓼ ꓡ ꓟ ꓪꓴꓸ ꓡ ꓟ ꓜꓽ ꓫꓵꓽ ꓜꓽ ꓢꓴ ꓥ ꓟꓲ ꓬꓲ ꓖꓳ ꓡꓱ ꓗꓷ ꓡꓰ ꓪ꓿ ꓣꓳ ꓛꓳꓽ ꓒꓯꓹ ꓟ ꓖꓽ ꓖꓽ ꓫꓵꓽˍ ꓟꓲ ꓜꓽ ꓠꓲꓹ ꓫꓵ꓿ ꓣꓳ ꓛꓳꓽ ꓒꓯꓹ ꓟ ꓓꓳꓽ ꓬꓰˍ ꓥ ꓟꓲ ꓥꓪ ꓖꓶ ꓓꓳꓽ ꓡ ꓥꓳ ꓐꓰ ꓟꓽ ꓓꓵ ꓙ꓿ ꓟꓳꓻ ꓖꓶ ꓟꓽ ꓟꓳꓻ ꓪ ꓡꓰ ꓐꓰ ꓬꓯꓼ ꓒꓬꓸ ꓛꓲˍ ꓟ ꓬꓲꓼ ꓡ ꓟ ꓪꓴꓸ ꓡ ꓟ ꓚꓲꓸ ꓛꓬ ꓗꓳ ꓓꓱꓽ ꓔꓯ ꓐꓬ ꓡꓰ ꓝꓲˍ ꓟ ꓜꓽ ꓫꓵꓽ ꓪꓴꓸ ꓠꓬꓲ ꓡ ꓞꓳ ꓮꓽ ꓟꓬꓹ ꓖꓴ ꓡꓰ ꓖꓴ꓿ ꓮꓽ ꓐꓽ ꓟꓽ ꓫꓵ ꓕꓽ ꓬꓲ ꓤ ꓠꓱ ꓫꓵ ꓕꓱ ꓡꓱ ꓒꓬꓱꓼ ꓡ ꓟ ꓣꓳ ꓜꓶꓻ ꓣꓳ ꓦꓬꓼ ꓠꓬꓲ ꓗꓪˍ ꓟꓲ ꓮꓽ ꓟꓬꓹ ꓟꓳꓻ ꓞꓳ ꓪ꓿ ꓕꓱ ꓟ ꓠꓬ ꓜꓽ ꓓꓴ ꓗꓪ ꓟ ꓐꓰ ꓙꓵꓻ ꓒꓶꓽ ꓬꓰˍ ꓟ ꓠꓬ ꓡꓳꓹ ꓬꓰˍ ꓟ ꓬꓲ ꓟꓶꓽ ꓗꓪ ꓬꓰ-ꓢꓴ ꓝꓮꓲ ꓕꓲ ꓧꓪꓸ ꓡ ꓕꓯ ꓕꓱ ꓡꓱ ꓒꓬꓱꓼ ꓡ ꓥꓳ ꓐꓯꓳ꓿ ꓟ-ꓕꓲ 24 ꓕꓱ 37 ꓝꓲꓸ ꓗꓪ ꓠꓴꓽ ꓪꓽ ꓦꓬꓼ ꓠꓬꓲ ꓗꓪ ꓠꓬ ꓜꓽ ꓓꓳꓻ ꓠꓬꓲ ꓮꓸ ꓟꓲꓽ ꓩꓴ ꓠꓬꓲ ꓜꓽ ꓟꓶ ꓘꓴ ꓠꓬꓲ ꓦꓲ ꓫꓬꓹ ꓠꓬꓲ ꓬꓰ ꓔꓬ ꓥ ꓐꓯꓳ꓿ ꓧꓪ ꓕꓲ ꓛꓱ ꓗꓪ ꓓꓵ ꓕꓱ ꓡꓱ ꓮꓳ ꓡꓰ ꓪꓴ-ꓢ ꓔꓯ ꓟꓽ ꓓꓵꓽ ꓙꓽ ꓡ ꓢꓲ ꓠꓲ ꓧꓪꓽ ꓖꓳ ꓓꓱ ꓠꓲꓹ ꓗꓪ ꓫꓵꓻ ꓓꓴ ꓚꓱꓽ ꓗꓪ ꓗꓷ ꓡ ꓥ꓿ ꓖꓳ ꓟ ꓠꓬ ꓡꓳꓹ ꓬꓰˍ ꓟ ꓦꓬꓼ ꓠꓬꓲ ꓛꓲ ꓡ ꓕꓯ ꓕꓱ ꓡꓱ ꓗꓷ ꓡ ꓐꓷ ꓐꓯˍ ꓟ ꓮꓳ ꓟ ꓜꓽ ꓓꓴ ꓑꓶꓸ ꓓꓴ ꓕꓱ ꓟ ꓟꓲ ꓐꓲ ꓡ ꓔꓬ ꓐꓯ ꓠꓴ ꓟ ꓠꓯ ꓝꓮꓲ ꓔꓲ ꓟꓹ ꓟ ꓠꓬ ꓶꓻ ꓡꓯꓼ ꓚꓱꓹ ꓡꓴꓽ ꓘꓹ 17 ꓕꓱ 28 29 ꓝꓲꓸ ꓗꓪ ꓪꓴꓻ ꓠꓬꓲ ꓪꓴꓽ ꓠꓬꓲ ꓓꓳꓽ ꓠꓬꓲ ꓫꓵꓸ ꓠꓬꓲ ꓬꓰ ꓔꓬ ꓥ ꓐꓯˍ꓿ ꓮꓽ ꓠꓱ ꓡꓳꓽ ꓔꓶ ꓦꓬꓼ ꓠꓬꓲ ꓗꓪ ꓥ ꓟꓲ ꓖꓳ ꓡꓱ ꓗꓷ ꓡꓰ ꓪ꓿ ꓪꓴ-ꓢ ꓟꓸ ꓟꓲ ꓚꓬꓴˍ ꓟ ꓓꓳꓽ ꓟꓴꓽ ꓗꓪ ꓝꓲ ꓓꓴ ꓠꓬꓲꓽ ꓣꓳ ꓡ ꓢꓲ ꓠꓲ ꓡꓳ ꓒꓱ ꓕꓱ ꓟ ꓗꓪ ꓐꓰ ꓔꓷꓹ ꓓꓳ ꓙꓰ ꓮꓳ ꓕꓽ ꓠꓴ ꓪꓽ ꓡꓲꓹ ꓔꓬ ꓥꓳ꓿ ꓮꓽ ꓟꓽ ꓥ ꓠꓬ ꓡꓳ ꓒꓱ ꓗꓪ ꓔꓬ ꓠꓬ ꓮꓸ ꓔꓳꓸ ꓛꓴˍ ꓥꓳ ꓐꓯ ꓓꓴ ꓟ ꓟꓴꓽ ꓗꓪ ꓝꓲ ꓓꓴ ꓡꓰ ꓟꓸ ꓡ ꓕꓽ ꓬꓲ ꓚꓰꓹ ꓪꓴꓸ 19 ꓕꓱ 14 ꓝꓲꓸ ꓗꓪ ꓐꓯ ꓕꓽ ꓪꓽ ꓫꓵ ꓡꓲꓹ ꓥꓳ꓿ ꓟꓶ ꓥꓳ ꓓꓶꓽˍ ꓟ ꓟꓴ ꓪꓴꓸ ꓡꓲ ꓢꓲ ꓑ ꓙꓽ ꓣꓳ ꓬꓲ ꓪꓽ ꓣꓳ ꓔꓯ ꓪꓽ ꓚꓬ ꓘꓰꓻ ꓐꓯ ꓠꓴ ꓟ ꓡ ꓪꓽ ꓫꓵ ꓡꓲ ꓥꓳ ꓡꓳ ꓖꓪ ꓗꓹ ꓠꓬꓲ ꓟ ꓡꓰ ꓐꓰ ꓪꓴꓸ ꓡꓰ ꓑ ꓙꓽ ꓥ ꓐꓯꓳ꓿ ꓖꓳ ꓡꓱ ꓠꓬꓲ ꓮ ꓡꓲ ꓕꓲ ꓣꓳ ꓥ ꓟꓲ ꓟꓽ ꓛꓰꓹ ꓙꓰ꓿ ꓮꓸ ꓫꓵ ꓪꓴꓸ ꓠꓬꓲ ꓧꓪꓽ ꓗꓴ ꓓꓵ ꓕꓳ ꓟ ꓗꓪ ꓶꓻ ꓡꓯꓼ ꓚꓱꓹ ꓗꓪ ꓜꓽ ꓪ ꓓꓳ ꓪ ꓦꓲ ꓫꓬꓹ ꓬꓲ ꓫꓵꓹ ꓙꓲꓽ ꓗꓪ ꓢꓯꓼ ꓕꓵꓼ ꓙꓰ ꓢꓲ ꓠꓲ ꓪꓴ-ꓢ ꓐꓯ ꓘꓶ ꓕꓱ ꓟ ꓔꓯ ꓪꓴꓸ ꓓꓵ ꓗꓪ ꓟꓽ ꓓꓵꓽ ꓡ꓿ ꓟꓴꓽ ꓗꓪ ꓝꓲ ꓓꓴ ꓠꓲ ꓟꓸ ꓡ ꓥ ꓟꓲ ꓪꓴꓸ ꓠꓶꓸ ꓗꓪ ꓟꓽ ꓓꓵꓽ ꓡ ꓢꓲ ꓠꓲ ꓢꓳ-ꓓꓳ-ꓟ ꓐꓰ ꓳ' ꓟꓶ ꓡ ꓢꓴ ꓛꓴꓻ ꓖꓴ ꓡꓬꓽ ꓓꓴ ꓟ ꓕꓱ ꓟ ꓪꓴꓸ ꓠꓬꓲ ꓥ ꓡꓳ꓿ ꓮ ꓟꓶ ꓣꓳ ꓜꓶꓻ ꓣꓳ ꓦꓬꓼ ꓠꓬꓲ ꓗꓪ ꓥ ꓟꓲ ꓕꓱ ꓡꓱ ꓥꓳ꓿ ꓠꓬꓲꓸ ꓟꓲ ꓟꓲ ꓠꓯ ꓕꓱ ꓟ ꓠꓯꓸꓼ ꓗꓪ ꓠꓬ ꓒꓴ ꓚꓱꓹ ꓑꓶꓸ ꓓꓴ ꓞꓳ ꓤ ꓠꓬ ꓛꓽ ꓐꓲ ꓛꓽ ꓗꓪ ꓕꓱ ꓡꓱ ꓗꓪ ꓖꓰ ꓓꓴ ꓟ ꓥꓳ꓿ ꓮ ꓑꓹ ꓬꓯꓼ ꓦꓬꓼ ꓠꓬꓲ ꓗꓪ ꓠꓽ ꓪꓴꓸ ꓗꓪ ꓦꓵꓻ ꓪꓴꓸ ꓗꓪ ꓟꓳꓽ ꓡꓰ ꓫꓵꓽ ꓮꓸ ꓫꓵꓹ ꓬꓰ ꓖꓴ ꓟꓽ ꓓ꓿ ꓪꓽ ꓜꓱꓽ ꓠꓬ ꓪꓴꓸ ꓕꓲ ꓘꓹ ꓔꓲ ꓦꓵꓻ ꓡꓰ ꓪꓴꓸ ꓗꓪ ꓦꓵꓻ ꓟꓳꓽ ꓡꓰ ꓪꓴꓸ ꓗꓪ ꓟꓳꓽ꓿ ꓮ ꓟꓶ ꓣꓳ ꓠꓽ ꓪꓴꓸ ꓗꓪ ꓟꓽ ꓟꓳꓽ ꓡ ꓪ꓿ ꓣꓳ ꓠꓽ ꓕꓯ ꓡꓰ ꓐꓰ ꓛꓬꓻ ꓖꓰ ꓢꓲ ꓠꓲ ꓛꓱꓻ ꓖꓰ ꓢꓲ ꓠꓲ ꓧꓪꓽ ꓒꓴ ꓠꓬ ꓧꓪꓽ ꓠꓯ ꓟꓵꓽ ꓗꓪ ꓛꓲ꓾ ꓧꓪꓽ ꓠꓯ ꓠꓬ ꓧꓪꓽ ꓒꓴ ꓟꓵꓽ ꓗꓪ ꓛꓲ꓾ ꓠꓴ ꓟꓵꓽ ꓥ ꓟꓵꓽ ꓥ ꓟꓽ ꓢꓲ ꓮ ꓗꓪ ꓡꓱꓼ ꓠꓹ ꓟ ꓬꓲ ꓘꓴꓽ ꓦ ꓘꓴꓽ ꓓ ꓐꓳ ꓡꓱꓼ ꓖꓰ ꓖꓴ ꓪ꓿ ꓕꓱ ꓡꓱ ꓡꓱꓼ ꓖꓬ ꓟ ꓮꓸ ꓫꓵ ꓪꓴꓸ ꓠꓬꓲ ꓥ꓿ ꓮ ꓡꓲ ꓕꓲ ꓟꓵꓽ ꓗꓪ ꓝꓲ ꓒꓴ ꓟ ꓠꓬꓽ ꓠ ꓧꓪꓽ ꓗꓪ ꓓꓻ ꓥ ꓢꓲ꓾ ꓮ ꓡꓲ ꓕꓲ ꓟꓵꓽ ꓟ ꓗꓪ ꓝꓲ ꓠꓬꓽ ꓠ ꓗꓹ ꓘꓪ ꓥ ꓢꓲ꓾ ꓮ ꓡꓲ ꓗꓪ ꓝꓲ ꓦꓲ ꓟ ꓫꓬꓹ ꓓꓴ ꓥ ꓢꓲ ꓐꓯˍ ꓟ ꓕꓱ ꓡꓱ ꓐꓰ ꓧꓪꓽ ꓗꓳ ꓓꓵ ꓠꓲꓹ ꓡꓶꓽ ꓟ ꓔꓯ ꓧꓪ ꓖꓰ ꓢꓲ ꓠꓲ ꓮ ꓡꓲ ꓟꓲ ꓠꓯ ꓗꓪ ꓞꓳ ꓤ ꓟ ꓕꓱ ꓡꓱ ꓐꓰ ꓒꓬꓸ ꓖꓰ ꓖꓴ ꓓꓴ ꓟ ꓕꓱ ꓟ ꓥ ꓟꓲ ꓪꓴ-ꓢ ꓐꓯ ꓘꓶ ꓐꓲ ꓡ ꓟ ꓕꓲ ꓫꓵꓽ ꓥ ꓡꓳ꓿ ꓮ ꓠꓱ ꓡꓳ ꓔꓶ ꓦꓬꓼ ꓠꓬꓲ ꓗꓪ ꓥ ꓟꓲ ꓠꓳꓽ ꓪ ꓦꓬꓼ ꓠꓬꓲ ꓗꓪ ꓥ ꓟꓲ ꓧꓪꓽ ꓗꓳ ꓓꓵ ꓠꓲꓹ ꓡꓶꓽ ꓟ ꓔꓯ ꓓꓽ ꓪꓴꓸ ꓚꓬꓹ ꓖꓰ ꓢꓲ ꓩꓴ ꓡ ꓕꓽ ꓡꓲ ꓞꓲ ꓠꓬꓲ ꓟꓶꓽ ꓦ ꓦ ꓡ ꓗꓪ ꓛꓲ ꓬꓲ ꓪꓽ ꓟꓽ ꓧꓪꓸ ꓛꓲ ꓡ꓾ ꓦꓲ ꓡꓲ ꓗꓪ ꓟꓽ ꓓꓵꓽ ꓡ꓿ ꓖꓳ ꓟ ꓡꓰ ꓐꓰ ꓣꓳ ꓜꓶꓻ ꓣꓳ ꓦꓬꓼ ꓠꓬꓲ ꓗꓪ ꓥ ꓟꓲ ꓒꓴ ꓚꓱꓹ ꓔꓬ ꓚꓱꓹ ꓬꓲ ꓫꓵꓹ ꓙꓲꓽ ꓗꓪ ꓕꓱ ꓡꓱ ꓐꓰ ꓛꓱꓼ ꓖꓬ ꓟ ꓦꓬꓼ ꓠꓬꓲ ꓣꓳ ꓜꓶꓻ ꓦꓬꓼ ꓠꓬꓲ ꓗꓪ ꓛꓲ ꓡ ꓪ꓿ ꓮ ꓡꓲ ꓟ ꓡꓰ ꓟꓽ ꓙꓰ ꓟꓽ ꓓ꓿ ꓠꓴ ꓟꓲ ꓙꓰ ꓠ ꓡꓳ꓾ ꓥꓪ ꓟꓲ ꓙꓰ ꓠ ꓡꓳ꓿ ꓕꓱ ꓡꓱ ꓐꓰ ꓢꓴ ꓡ ꓟ ꓦꓬꓼ ꓠꓬꓲ ꓕꓱ ꓟ ꓪꓴ-ꓢ ꓐꓯ ꓘꓶ ꓐꓲ ꓡ ꓢꓲ ꓡꓳꓹ ꓬꓰ ꓟ ꓦꓬꓼ ꓠꓬꓲ ꓗꓪ ꓠꓬ ꓕꓱ ꓡꓱ ꓗꓷ ꓡꓰ ꓢꓲ ꓠꓲ ꓒꓴ ꓤ ꓫꓵꓻ ꓤ ꓟ ꓠꓲ ꓕꓱ ꓡꓱ ꓐꓰ ꓝꓳꓸ ꓡ ꓢꓲ ꓠꓲ ꓟꓳꓸ ꓖꓶ ꓓꓴ ꓕꓳ ꓶ 3 ꓕꓱ 17 18 ꓝꓲꓸ ꓗꓪ ꓐꓯˍ ꓟ ꓡꓰ ꓐꓰ ꓥꓪ ꓠꓽ ꓫꓵꓻ ꓖꓶ ꓣꓱꓽ ꓖꓴ ꓟꓽ ꓓ ꓙꓳ ꓡꓰ ꓪ ꓐꓯ ꓥ ꓟꓲ ꓦ ꓗꓪ ꓠꓬ ꓟꓬ ꓔꓶ ꓙꓬꓽ ꓡꓯꓽ ꓟꓴ ꓗꓹ ꓟ ꓫꓸ ꓓꓰ ꓡꓰˍ ꓟ ꓞꓳ ꓤ ꓒꓬꓱꓼ ꓡ꓿ ꓖꓳ ꓠꓬꓲ ꓠꓬꓲꓸ ꓟꓲ ꓣꓳ ꓠꓬ ꓮ ꓡꓲ ꓥ ꓟꓲ ꓮ ꓡꓲ ꓒꓬꓱꓼ ꓡꓰ ꓒꓬꓱꓼ ꓟꓲ ꓠꓯ ꓮ ꓡꓲ ꓔ ꓡꓰ ꓔ ꓒꓴ ꓟꓽ ꓧꓪ ꓠꓬ ꓟꓽ ꓧꓪ ꓐꓯ ꓔꓬ ꓠꓹ ꓡ꓿ ꓒꓴ ꓟꓽ ꓙꓳ ꓠꓬ ꓔꓬ ꓟꓽ ꓠ꓿ ꓮꓽ ꓠꓱ ꓕꓽ ꓠꓽ ꓒꓴ ꓠꓽ ꓕꓲ ꓒꓯꓼ ꓡꓰ ꓟꓽ ꓙꓳ ꓶ ꓦ ꓐ ꓠꓬꓲꓽ ꓢ ꓟ ꓬꓲ ꓘꓳꓼ ꓖꓶ ꓠꓲ ꓖꓲ ꓚꓪ ꓕꓲ ꓖꓼ ꓥꓳ꓿ ꓣꓳ ꓜꓽ ꓣꓳ ꓟꓯꓻ ꓚꓪ ꓖꓲ ꓚꓪ ꓮ ꓟꓶ ꓠꓴ ꓒꓴ ꓕꓲ ꓒꓯꓼ ꓡꓰ ꓛꓲ ꓔꓱꓹ ꓗꓪ ꓟꓽ ꓟꓯꓻ ꓟꓯꓻ ꓠꓴ ꓮ ꓗꓪ ꓕꓲ ꓖ ꓖ ꓢ ꓐꓯ ꓠꓽ ꓟꓴ ꓓꓳꓹ ꓦꓬꓼ ꓖꓰ ꓡꓰ ꓠꓲ ꓠꓱ ꓫꓱ ꓦꓬꓼ ꓖꓰ ꓡꓰ ꓠꓲ ꓒꓴ ꓔꓲ ꓔꓯꓹ ꓛꓲ ꓥ꓿ ꓕꓱ ꓡꓱ ꓔ ꓟ ꓦꓬꓼ ꓠꓬꓲ ꓒꓬꓱꓼ ꓡ ꓟ ꓑꓶꓸ ꓓꓴ ꓒꓴ ꓤ ꓫꓵꓻ ꓤ ꓟ ꓠꓬ ꓛꓴꓽ ꓘꓶꓻ ꓗꓪ ꓞꓰꓻ ꓡꓰˍ ꓟ ꓠꓬ ꓛꓴꓽˍ ꓟꓲ ꓪꓴꓽ ꓡ ꓜꓻˍ ꓟꓲ ꓪꓴꓽ ꓡ ꓢꓲ ꓕꓱ ꓡꓱ ꓐꓰ ꓩꓴ ꓡ ꓓꓴ ꓬꓰ ꓓꓴ ꓟ ꓬꓲ ꓟꓸ ꓟꓲꓽ ꓟ ꓠꓬꓲꓸ ꓟꓲ ꓣꓳ ꓜꓶꓻ ꓬꓯꓼ ꓠꓬꓲ ꓗꓪ ꓐꓲ ꓡ ꓔꓬ ꓥ꓿ ꓖꓳ ꓡꓱ ꓠꓬ ꓡꓲ ꓥ ꓡꓲ ꓥ ꓝꓲ ꓥꓪ ꓠꓬ ꓡꓲ ꓗꓪ ꓛꓲ ꓡꓰ ꓠꓲ ꓬꓳ-ꓢꓷ ꓡꓰ ꓐꓰ ꓮ ꓡꓲ ꓗꓪ ꓛꓲ ꓡꓰ ꓠꓲ ꓬꓰ ꓟꓶ ꓦꓲ ꓗꓪ ꓪꓽ ꓟꓴ ꓢꓴ ꓟ ꓤ ꓟꓶ ꓤ ꓮꓸ ꓟꓲꓽ ꓤ ꓕꓱ ꓕꓲ ꓣꓳ ꓟ ꓡꓰ ꓐꓰ ꓠꓲꓹ ꓟ ꓟ ꓠꓴ ꓠꓯꓸꓼ ꓗꓪ ꓥꓪ ꓠꓯꓸꓼ ꓗꓪ ꓔꓶ ꓔ꓿ ꓖꓳ ꓡꓱ ꓠꓬ ꓛꓴꓽ ꓠꓲ ꓣꓳ ꓔꓯ ꓑꓲꓸ ꓡꓰ ꓟꓽ ꓓ꓾ ꓟꓽ ꓬꓰ ꓟꓽ ꓓ꓾ ꓧꓪ ꓠ ꓔ ꓥꓳ꓾ ꓧꓪ ꓥ ꓟꓲ ꓒꓴ ꓟ ꓠꓲ ꓣꓳ ꓔꓯ ꓟꓽ ꓙꓵꓽ ꓡ꓿ ꓕꓱ ꓡꓱ ꓐꓰ ꓒꓬꓱꓼ ꓡ ꓠꓹ ꓟ ꓮ ꓡꓲ ꓕꓲ ꓣꓳ ꓥ ꓟꓲ ꓒꓴ ꓑꓶꓸ ꓓꓴ ꓟꓲ ꓠꓯ ꓕꓱ ꓟ ꓗꓪ ꓚꓵ ꓚꓵ ꓟ ꓪꓴ-ꓢ ꓤ ꓠꓱ ꓥ ꓡ ꓟꓽ ꓥ ꓡ ꓐꓯˍ ꓟ ꓐꓱ ꓦꓰꓽ ꓠꓹ ꓟ ꓐꓱ ꓟ ꓪ ꓡ ꓟ ꓦꓬꓼ ꓠꓬꓲ ꓕꓱ ꓡꓱ ꓛꓲ ꓡ ꓐꓷ ꓐꓯ ꓓꓴ ꓟ ꓔꓯ ꓢꓲ ꓖꓳ ꓡꓱ ꓥ ꓟ ꓑꓶꓸ ꓓꓴ ꓮ ꓡꓲ ꓕꓲ ꓣꓳ ꓗꓪ ꓔꓬ ꓢꓴ ꓥ ꓟꓲ ꓡꓯꓼ ꓫꓵ ꓪꓴ-ꓢ ꓠꓲꓹ ꓡꓶꓽ ꓠꓯꓸꓼ ꓗꓪ ꓢꓯꓼ ꓕꓽ ꓐ ꓡꓰ ꓝꓲ ꓪꓴ-ꓢ ꓠꓯꓸꓼ ꓗꓪ ꓦꓰꓼ ꓔꓬ ꓟ ꓠꓬ ꓧꓶꓸ ꓕꓯ ꓦꓰꓼ ꓟ ꓢꓲ ꓟꓽ ꓞꓲ ꓮ ꓟꓶ ꓣꓳ ꓜꓶꓻ ꓣꓳ ꓦꓬꓼ ꓠꓬꓲ ꓗꓪ ꓪ ꓜꓲ ꓦꓰꓼ ꓕꓶꓻ ꓠꓹ ꓟ ꓮꓽ ꓘꓶꓻ ꓧꓪꓸ ꓛꓲ ꓡꓯ ꓐꓰ ꓢꓯꓼ ꓖꓶ ꓠꓲꓹ ꓫꓸ ꓟ ꓥ ꓪ꓿ ꓝꓮꓲ ꓕꓲ ꓘꓶꓻ ꓟꓽ ꓔꓱꓹˍ ꓟ ꓟꓷꓽ ꓠꓷꓹ ꓝꓸ ꓢꓴ ꓟ-ꓘꓳ 13 ꓕꓱ 22 ꓝꓲꓸ ꓗꓪ ꓡꓳꓸ ꓠꓬ ꓕꓯ ꓢꓲ ꓔ ꓢꓴ ꓐꓴ ꓔꓯˍ ꓟꓲ ꓧꓳꓽ ꓪꓴꓸ ꓙꓰ ꓐ ꓡ ꓐꓷˍ ꓠꓬ ꓧꓳꓽ ꓪꓴꓸ ꓙꓰ ꓠꓹ ꓟ ꓟꓸ ꓒꓬꓽˍ ꓟ ꓐꓰ ꓟꓽ ꓔꓱꓹˍ ꓟ ꓟꓷꓽ ꓠꓷꓹ ꓝꓸ ꓢꓴ ꓮꓽ ꓟꓬꓹ ꓓꓳ ꓡ ꓥꓳ ꓐꓰ ꓐꓳ ꓔ ꓡꓳ꓿ ꓮ ꓟꓶ ꓣꓳꓽ ꓜꓶꓻ ꓣꓳꓽ ꓦꓬꓼ ꓠꓬꓲ ꓗꓪ ꓟꓽ ꓔꓱꓹˍ ꓟ ꓟꓸ ꓟꓲ ꓟꓸ ꓢꓴ ꓮꓽ ꓟꓬꓹ ꓙꓳ ꓐꓯ ꓖꓶ ꓐꓯ ꓖꓴ ꓟꓽ ꓓ꓿ ꓬꓲ ꓥ ꓟꓲ ꓢꓲꓽ ꓫꓬ ꓕꓳ ꓶ ꓖꓳ ꓕꓲ ꓝꓲꓸ ꓔꓯ ꓜꓱꓽ ꓔꓬ ꓥꓳ꓿ ꓖꓳ ꓡꓱ ꓥ ꓟꓲ ꓪꓴꓸ ꓕꓲ ꓟ ꓟ ꓔꓯ ꓓꓰ ꓖꓼ ꓖꓬ ꓟ ꓕꓱ ꓡꓱ ꓫꓵꓽ ꓢꓲꓽ ꓫꓬ ꓕꓳ ꓶ ꓕꓲ ꓝꓲꓸ ꓕꓲ ꓝꓲꓸ ꓔꓯ ꓣꓳ ꓢꓲ ꓠꓲ ꓒꓯꓹ ꓖꓬ ꓟ ꓙꓲ ꓚꓱꓹ ꓮꓽ ꓟꓬꓹ ꓙꓳ ꓥ꓿ ꓕꓱ ꓡꓱ ꓫꓵꓽ ꓣꓳ ꓜꓶꓻ ꓣꓳ ꓦꓬꓼ ꓠꓬꓲ ꓗꓪ ꓬꓰ-ꓢꓴ ꓡ ꓓꓴ ꓬꓰ ꓕꓯ ꓝꓮꓲ ꓕꓲ ꓧꓪꓹ ꓬꓰ-ꓢꓴ ꓡ ꓕꓯ ꓕꓱ ꓟꓬ ꓫꓵꓽ ꓒꓬꓱꓼ ꓡ ꓥꓳ꓿ ꓟꓽ ꓔꓱꓹˍ ꓟ ꓟꓷꓽ ꓠꓷꓹ ꓝꓸ ꓢꓴ ꓮꓽ ꓟꓬꓹ ꓓꓳ ꓡ ꓥꓳ꓿ ꓢꓲ ꓔ ꓢꓴ ꓐꓴ ꓔꓯˍ ꓟꓲ ꓧꓳꓽ ꓪꓴꓸ ꓙꓰ ꓐ ꓡ ꓐꓷˍ ꓠꓬ ꓧꓳꓽ ꓪꓴꓸ ꓙꓰ ꓠꓹ ꓟ ꓢꓯꓼ ꓕꓵˍ ꓥꓳ ꓐꓯˍ ꓟ ꓬꓲ ꓟꓸ ꓟꓲꓽ ꓥ ꓡꓳ꓿ 2 ꓕꓲ-ꓟꓳ-ꓕꓲ-ꓪꓴ ꓕꓳ ꓶ 4 ꓕꓱ 3 ꓝꓲꓸ ꓠꓯꓸꓼ ꓗꓪ ꓠꓸ ꓑꓳ ꓠꓲꓹ ꓟꓵˍ ꓟ ꓔꓯ ꓛꓰꓹ ꓖꓶ ꓐ ꓡ ꓟ ꓟꓸ ꓒ ꓮꓽ ꓟꓬꓹ ꓧꓪ ꓡꓳꓽ ꓡ ꓥꓳ꓿ ꓠꓸ ꓑꓳ ꓮ ꓡꓲ ꓠꓲꓹ ꓟꓵ ꓒꓴ ꓔꓯ ꓔꓲ ꓒꓴ ꓔꓯ ꓓꓰꓽ ꓠꓴ ꓠꓲꓹ ꓟ ꓠꓯꓸꓼ ꓗꓪ ꓒꓴ ꓔꓯ ꓓꓰꓽ ꓓꓵꓽ ꓙ ꓥꓳ ꓐꓯ ꓒꓴ ꓚꓱꓹ ꓟ ꓠꓲ ꓕꓱ ꓡꓱ ꓐꓰ ꓠꓴ ꓔꓯ ꓟꓳꓸ ꓩꓴ ꓡ꓿ ꓬꓲ ꓥ ꓡ ꓒꓴ ꓟꓽ ꓥ ꓟꓽ ꓢꓲꓽ ꓟꓽ ꓫꓬ ꓬꓰ ꓠꓹ ꓟ ꓔꓯ ꓓꓰꓽ ꓓꓵꓽ ꓙ ꓥꓳ ꓐꓯ ꓠꓬ ꓟꓽ ꓢꓲꓽ ꓟꓽ ꓫꓬ ꓟ ꓚꓱꓹ ꓟ ꓔꓯ ꓕꓱ ꓡꓱ ꓐꓰ ꓬꓲ ꓠꓲꓽ ꓟꓵˍ ꓟ ꓠꓸ ꓑꓳ ꓥꓳ ꓟ ꓥꓳ ꓫꓬ ꓠꓲ ꓟꓽ ꓢꓲꓽ ꓟꓽ ꓫꓬ ꓮꓸ ꓫꓵ ꓬꓰ ꓗ ꓟꓽ ꓛꓲ ꓡꓯꓼ ꓙ ꓝꓴꓲ ꓬꓲ ꓓꓰꓽ ꓖꓶ ꓥꓳ ꓡꓯ ꓐꓯ ꓠꓴ ꓬꓲ ꓠꓸ ꓑꓳ ꓔꓯ ꓕꓱ ꓡꓱ ꓛꓰꓹ ꓖꓶ ꓡ ꓟ ꓒꓴ ꓔꓯ ꓐꓯ ꓥꓳ ꓐꓯ ꓠꓬ ꓒꓴ ꓔꓯ ꓮ ꓔꓯ ꓔꓯ ꓤ ꓒꓯꓹ ꓤ ꓖꓳ ꓤ ꓖꓶ ꓟꓽ ꓛꓲ ꓡꓯ꓾ ꓮ ꓔꓯ ꓒꓯꓹ ꓤ ꓖꓶ ꓥꓳ ꓖꓳ ꓤ ꓖꓶ ꓥꓳ ꓡꓯ ꓟꓽ ꓛꓲ ꓡꓯ ꓐꓯ ꓟ ꓪꓴꓸ ꓕꓲ ꓠꓸ ꓑꓳ ꓟ ꓛꓰꓹ ꓠꓲꓽ ꓟꓵ ꓡ ꓟ ꓕꓱ ꓡꓱ ꓫꓵꓽ ꓠꓲꓹ ꓟꓵˍ ꓟ ꓠꓴ ꓠꓲꓹ ꓫꓵˍ ꓟ ꓠꓲꓹ ꓡꓶꓽ ꓟ ꓔꓯ ꓟꓬꓽ ꓠꓬꓲ ꓢꓯꓼ ꓖꓶ ꓡ ꓟ ꓟꓸ ꓟꓲ ꓟꓬꓽ ꓠꓬꓲ ꓪꓴꓸ ꓢꓲꓽ ꓫꓬ ꓕꓳ ꓶ ꓗꓪ ꓪꓴꓸ ꓗꓪ ꓔ ꓙ ꓡ ꓟ ꓟꓸ ꓟꓲ ꓕꓱ ꓡꓱ ꓫꓵꓽ ꓟꓬꓽ ꓠꓬꓲ ꓟꓸ ꓢꓴ ꓓꓳ ꓡ ꓥꓳ꓿ ꓟꓽ ꓔꓱꓹˍ ꓟ ꓟꓸ ꓢꓴ ꓓꓳ ꓡ ꓟ ꓑꓶꓸ ꓓꓴ ꓞꓳ ꓤ ꓐꓴ ꓠꓬ ꓚꓬꓹ ꓠ ꓚꓬꓹ ꓟꓽ ꓠ ꓮ ꓡꓲ ꓕꓲ ꓟ ꓟ ꓢꓲ ꓬꓲ ꓚꓵ ꓥ ꓬꓲ ꓟꓽ ꓥ ꓬꓲ ꓚꓬꓼ ꓥ ꓐꓯ ꓠꓴ ꓒꓯꓼ ꓟꓽ ꓐ ꓡ ꓗꓪ ꓛꓲ ꓒꓬꓱꓼ ꓡꓳ꓿ ꓖꓳ ꓡꓱ ꓥ ꓟ ꓑꓶꓸ ꓓꓴ ꓪꓴ-ꓢ ꓢꓲꓽ ꓫꓬ ꓕꓳ ꓵ ꓟꓽ ꓘꓴˍ ꓥꓳ ꓐꓯ ꓠꓬ ꓦ ꓡꓱˍ ꓠꓲ ꓠꓲ ꓮꓽ ꓘꓶꓸ ꓢꓯꓼ ꓐꓽ ꓓꓴ ꓥ꓿ ꓮꓽ ꓔꓳ ꓔꓯ ꓐꓯ ꓟꓽ ꓠ ꓖꓶ ꓠꓲ ꓠꓴ ꓵ ꓟꓽ ꓘꓴ ꓕꓽ ꓠꓴ ꓕꓲ ꓣꓳ ꓟ ꓟꓸ ꓓ ꓓꓴ ꓚꓽ ꓚꓽ ꓥ ꓟꓽ ꓚꓬ ꓬꓲ ꓚꓵ ꓥ ꓟꓽ ꓚꓵ ꓐꓯ ꓠꓴ ꓮꓸ ꓫꓵ ꓢꓷꓸ ꓟꓽ ꓢꓷꓸ ꓡꓯ ꓥ꓿ ꓢꓲꓽ ꓫꓬ ꓕꓳ ꓟ ꓵ ꓕꓽ ꓢꓲ ꓠꓲ ꓵ ꓕꓽ ꓢꓲ ꓠꓲ ꓪꓴ-ꓢ ꓕꓳ ꓶ ꓡꓰ ꓢꓷꓸ ꓐꓯˍ ꓡꓯ ꓕꓲ ꓟ ꓟꓽ ꓥ ꓡꓯ ꓕꓲ ꓟ ꓢꓲ ꓡꓯ ꓐꓯ ꓠꓴ ꓟ ꓐꓱ ꓦꓰꓽ ꓗꓴꓸ ꓡ ꓠꓹ ꓟ ꓠꓬ ꓪꓴ-ꓢ ꓕꓳ ꓶ ꓵ ꓗꓴꓸ ꓠ ꓔ꓿ ꓖꓳ ꓠꓬꓲ ꓡꓳꓽ ꓟꓲꓽ ꓥꓳꓽ ꓵ ꓗꓴꓸ ꓢꓴ ꓧꓪꓽ ꓒꓴ ꓥꓳꓽ ꓵ ꓗꓴꓸ ꓢꓴ ꓢꓲꓽ ꓫꓬ ꓕꓳ ꓶ ꓕꓱ ꓟ ꓔꓯ ꓟꓽ ꓠꓽ ꓵ ꓪꓴꓸ ꓟ ꓠꓬ ꓣꓳ ꓦ ꓜꓽ ꓓꓴ ꓥ꓿ ꓟꓴꓽ ꓖꓪ ꓕꓳ ꓶ ꓕꓲ ꓕꓱ ꓠꓬꓲꓽ ꓝꓲꓸ ꓗꓪ ꓬꓲꓼ ꓧꓳꓽ ꓧꓪꓽ ꓙꓵꓽ ꓗ ꓔꓯ ꓟꓳꓼ ꓡꓳ ꓢ ꓗꓪ ꓓꓵꓽ ꓙ ꓖꓪꓽ ꓠꓬꓲ ꓔꓬ ꓢꓴ ꓠꓬ ꓬꓲꓻ ꓙꓬ ꓘꓶꓽ ꓗꓪ ꓔꓶ ꓔ ꓟ ꓢꓲꓹ ꓜꓲꓼ ꓡꓰ ꓐꓰ ꓐꓯ꓿ ꓪꓴꓸ ꓠꓬꓲ ꓪꓴ-ꓢ ꓠꓲꓹ ꓡꓶꓽ ꓟ ꓔꓯ ꓓꓽ ꓪꓴꓸ ꓧꓪ ꓓ꓿ ꓟ-ꓕꓲ ꓛꓳꓽ ꓕꓱ ꓢ ꓞꓲ ꓢ ꓝꓲꓸ ꓗꓪ ꓠꓴ ꓪꓽ ꓠꓽ ꓬꓲ ꓗꓴꓷꓼ ꓐꓰ ꓬꓲ ꓙꓵꓻ ꓫꓬꓹ ꓟ ꓔꓯ ꓧꓶꓸ ꓕꓯ ꓧꓪ ꓖꓳ ꓡꓱ ꓠꓬ ꓠꓴ ꓪꓽ ꓣꓱꓽ ꓬꓯꓼ ꓟ ꓖꓴꓽ ꓙꓴꓽ ꓕꓱ ꓟꓬ ꓟ ꓠꓴ ꓪꓽ ꓔꓯ ꓡꓳ ꓖꓶ ꓡ ꓥꓳ ꓐꓯ ꓡꓯ꓿ ꓪꓴꓸ ꓠꓬꓲ ꓪꓴ-ꓢ ꓤ ꓠꓱ ꓠꓬ ꓪꓴ-ꓢ ꓠꓲꓹ ꓡꓶꓽ ꓔꓯ ꓓꓽ ꓪꓴꓸ ꓬꓰ ꓗꓸ ꓠꓯꓸ ꓢꓲ ꓗꓪ ꓠꓬ ꓠꓴ ꓔꓯ ꓣꓱꓽ ꓛꓬ ꓟ ꓥ ꓔ ꓑꓳꓸ ꓟ ꓠꓬ ꓮꓳ-ꓔꓳ-ꓟꓯ-ꓔꓲ ꓬꓲ ꓓꓽ ꓬꓲ ꓖꓼ ꓡ ꓥꓳ ꓐꓯ ꓠꓴ ꓟ ꓥ ꓪ꓿ ꓝꓮꓲ ꓔꓲ ꓫꓵꓽ ꓟ ꓠꓬ ꓟ-ꓘꓳ ꓞꓲ ꓢ ꓕꓱ ꓠꓬꓲꓽ ꓞꓲ ꓡꓲ ꓠꓬꓲꓽ ꓞꓲ ꓛꓳꓽ ꓝꓲ ꓠꓯꓸꓼ ꓗꓪ꓾ ꓟ-ꓘꓳ ꓞꓲ ꓢ ꓕꓱ ꓠꓬꓲꓽ ꓞꓲ ꓡꓲ ꓠꓬꓲꓽ ꓞꓲ ꓛꓳꓽ ꓝꓲ꓾ ꓞꓲ ꓢ ꓕꓱ ꓠꓬꓲꓽ ꓞꓲ ꓡꓲ ꓠꓬꓲꓽ ꓞꓲ ꓛꓳꓽ ꓝꓲ ꓗꓪ ꓥ ꓠꓲ ꓵ ꓠꓲ ꓖꓳ ꓡꓱ ꓥ ꓟꓲ ꓫꓸ ꓙꓵˍ ꓟ ꓦꓬꓼ ꓠꓬꓲ ꓖꓳ ꓟ ꓗꓸ ꓠꓯꓸ ꓟꓲꓽ ꓟꓲ ꓠꓯ ꓡꓰˍ ꓥꓳ꓿ ꓦ ꓐ ꓟꓲ ꓟꓽ ꓣꓳ ꓡ ꓗꓷ ꓡꓰˍ ꓥꓳ꓿ ꓗꓴ ꓜꓽ ꓟꓲ ꓟꓴꓽ ꓗꓪ ꓗꓪ ꓐꓰ ꓞꓰꓻ ꓡꓰˍ ꓥꓳ꓿ ꓟꓴꓽ ꓗꓪ ꓪꓽ ꓠꓬꓲˍ ꓟ ꓟꓲ ꓶꓹ ꓡꓰˍ ꓥꓳ꓿ ꓖꓳ ꓕꓯ ꓡꓽ ꓞꓳ ꓮ ꓐꓲ ꓠꓬ ꓢꓯꓼ ꓙꓳ ꓪꓽ ꓠꓬꓲˍ ꓟ ꓐꓰ ꓟꓬꓱ ꓓꓳꓽ ꓓꓽ ꓟ ꓐꓰ ꓟꓴ ꓗꓴꓸ ꓜꓲꓼ ꓢꓲ ꓬꓯꓼ ꓡ ꓟ ꓔꓯ ꓬꓲ ꓪꓽ ꓟꓳˍ ꓥꓳ꓿ ꓫꓬꓹ ꓙꓵ ꓟꓶꓽ ꓙꓲˍ ꓟ ꓦꓬꓼ ꓠꓬꓲ ꓓꓳꓻ ꓡ ꓕꓯ ꓟꓴꓽ ꓗꓪ ꓢꓷꓸ ꓡꓰ ꓓꓴ ꓟꓴ ꓡ ꓥꓳ꓿ ꓟꓲꓽ ꓟꓲ ꓠꓯꓺ ꓡꓰˍ ꓥꓳ꓿ ꓦ ꓐ ꓫꓵꓽ ꓡꓰˍ ꓥꓳ꓿ ꓗꓴ ꓜꓽ ꓟꓲ ꓞꓰꓻ ꓡꓰˍ ꓥꓳ꓿ ꓕꓱ ꓟ ꓗꓪ ꓮꓸ ꓫꓵ ꓔꓯ ꓐꓯ ꓔꓬ ꓥ ꓐꓯ ꓔꓯ ꓗꓴ ꓜꓽ ꓟ ꓞꓰꓻ ꓡꓰˍ ꓥꓳ ꓐꓯˍ ꓟ ꓠꓽ ꓙꓳ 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 ꓬꓲ-ꓢꓷ-ꓡꓰ ꓟꓵꓽ ꓙ ꓟꓳꓽ ꓐꓶˍ ꓓꓴ ꓟ ꓔꓯ ꓠꓴ ꓪꓽ ꓛꓳꓽ ꓘꓹ ꓙꓽ ꓙꓳ ꓜꓰꓽ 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 ꓟꓽ ꓞꓰꓻ ꓡ ꓐꓷˍ ꓢꓲ ꓖꓽ ꓮꓸ ꓫꓵ ꓗꓴꓷꓼ ꓓꓽ ꓟ ꓗꓪ ꓙꓳ ꓐꓳꓽ ꓢꓶꓽ ꓕꓲ ꓟ ꓕꓲ ꓪꓴ ꓟ ꓒꓬꓱꓼ ꓡꓰ ꓡꓳꓸ ꓡꓳꓸ ꓛꓵꓽ ꓩ ꓓꓴ ꓟ ꓟꓵꓽ ꓪꓴꓽ ꓙ ꓕꓲ ꓐꓶꓽ ꓐꓶꓽ ꓖꓰ ꓚꓪ ꓓꓴ ꓟ ꓪꓴꓸ ꓟ ꓟꓵꓽ ꓪꓴꓽ ꓢꓷꓸ ꓡꓰ ꓓꓴ ꓟ ꓥꓳ ꓡꓯ꓿ ꓟꓵꓽ ꓪꓴꓽ ꓗꓪ ꓢꓷꓸ ꓡꓰ ꓓꓴ ꓟꓳꓻ ꓡ ꓥꓳ ꓐꓯ ꓔꓯ ꓟꓲꓽ ꓟꓲ ꓡꓰ ꓠꓯꓼ ꓡꓰ ꓦ ꓐ ꓡꓰ ꓟꓽ ꓣꓳ ꓡ ꓐꓯ ꓔꓯ ꓪꓴꓸ ꓕꓲ ꓟꓵꓽ ꓗꓪ ꓔꓬ ꓢꓲ ꓟꓶꓽ ꓘꓴꓽ ꓟ ꓠꓲ ꓮꓸ ꓔꓳꓸ ꓙꓬ ꓟꓶꓽ ꓘꓴꓽ ꓟ ꓦꓲ ꓙꓬ ꓟꓶꓽ ꓘꓴꓽ ꓟ ꓠꓲ ꓟꓶꓽ ꓞꓹ ꓞꓹ ꓡ ꓚꓵ ꓕꓽ ꓫꓬꓹ ꓟꓶꓽ ꓞꓹ ꓡꓰ ꓠꓲ ꓠꓯ ꓓꓴ ꓘꓰꓻ ꓐꓯ ꓠꓲ ꓗꓷ ꓡꓰ ꓟ ꓓꓰꓽ ꓥ ꓪ꓿ ꓕꓱ ꓡꓱ ꓫꓵꓽ ꓦꓬꓼ ꓠꓬꓲ ꓬꓰ-ꓢꓴ ꓟꓲꓽ ꓙꓬ ꓗꓪ ꓒꓬꓱꓼ ꓡ ꓠ ꓔ ꓟ ꓕꓱ ꓡꓱ ꓒꓬꓱꓼ ꓡ ꓔꓬ꓿ ꓕꓲ ꓖ ꓕꓲ ꓔꓳꓸ ꓮꓽ ꓘꓶꓹ ꓪꓽ ꓠꓬꓲ ꓠ ꓓꓵꓽ ꓙ ꓟꓶ ꓟꓶ ꓗꓴ ꓜꓽ ꓞꓰꓻ ꓡꓰˍ ꓥꓳ ꓐꓯ ꓠꓴ ꓟ ꓗꓴ ꓜꓽ ꓚꓽ ꓚꓽ ꓞꓰꓻ ꓡꓳ ꓫꓵꓽ ꓔꓯ ꓖꓶ ꓐꓯ ꓐꓷˍ ꓥꓳ꓿ ꓟꓽ ꓥ ꓠꓬ ꓗꓴ ꓜꓽ ꓞꓰꓻ ꓡꓰˍ ꓥꓳ ꓐꓯˍ ꓟ ꓠꓬ ꓕꓴ ꓪꓴꓻ ꓟ ꓥꓪ ꓟꓳꓻ ꓓꓳ ꓕꓲ ꓛꓲ ꓕꓲ ꓛꓲ ꓚꓰꓼ ꓡ ꓟ ꓠꓬ ꓡꓯꓸ ꓡꓯꓸ ꓕꓴ ꓕꓲ ꓪꓴꓻ ꓡ ꓠꓴ ꓟ ꓪꓴꓸ ꓟ ꓠꓬ ꓗꓴ ꓜꓽ ꓡꓰ ꓔꓲ ꓔ ꓥꓳ ꓡꓯ ꓥ꓿ ꓪꓴꓸ ꓫꓵꓽ ꓔꓯ ꓐꓯ ꓪꓴꓽ ꓥ꓿ ꓖꓳ ꓡꓱ ꓥ ꓟ ꓑꓶꓸ ꓓꓴ ꓕꓲ ꓡꓱ ꓫꓵꓽ ꓪꓴ-ꓢ ꓕꓳ ꓶ ꓙꓳˍ ꓓꓴ ꓟ ꓮ ꓟꓶ ꓣꓳ ꓜꓶꓻ ꓣꓳ ꓦꓬꓼ ꓠꓬꓲ ꓗꓪ ꓚꓵ ꓚꓵ ꓒꓬꓱꓼ ꓡ ꓔꓬ ꓓꓴ ꓟ ꓥ ꓪ꓿ ꓖꓳ ꓡꓱ ꓠꓬꓲ ꓠꓴ ꓮ ꓡꓲ ꓓꓵꓽ ꓙ ꓬꓲ ꓕꓱ ꓟ ꓬꓲ ꓪꓽ ꓜꓴ ꓠꓲ ꓐꓶ ꓛꓳ ꓗꓽ ꓔꓳ ꓬꓰ ꓠꓴ ꓓꓵꓽ ꓙ ꓡ꓾ ꓠꓴ ꓚ ꓞꓰꓻ ꓡ ꓕꓽ ꓠꓴ ꓮ ꓡꓲ ꓗ ꓡ ꓚꓵ ꓫꓸ ꓡ꓿ ꓮ ꓡ ꓖꓶ ꓐꓯ ꓠꓬꓲ ꓟꓽ ꓟꓶ ꓟ ꓥ ꓖꓳ ꓟ ꓞꓰꓻ ꓡ ꓥꓳ ꓐ ꓡ꓿ ꓮ ꓡꓲ ꓠꓬꓲ ꓕꓱ ꓡꓱ ꓫꓵꓽ ꓟꓵꓽ ꓪꓴꓽ ꓗꓪ ꓟ ꓢꓷꓸ ꓡꓰ ꓓꓴ ꓐꓬ ꓡꓰ ꓓꓴ ꓙꓳ ꓦꓲ ꓓꓴ ꓕꓱ ꓡꓱ ꓒꓬꓱꓼ ꓡꓺꓳ꓿ ꓠꓬꓲ ꓟꓲ ꓣꓳ ꓜꓶꓻ ꓣꓳ ꓦꓬꓼ ꓠꓬꓲ ꓗꓪ ꓕꓱ ꓡꓱ ꓒꓬꓱꓼ ꓡ ꓔꓬ ꓟ ꓥ ꓪ꓿ ꓝꓮꓲ ꓕꓲ ꓟ ꓟ-ꓕꓲ 24 ꓕꓱ 45 51 ꓝꓲꓸ ꓗꓪ꓾ ꓟ-ꓕꓲ 24 ꓕꓱ 45 ꓕꓲ ꓗꓪ ꓕꓱ ꓡꓱ ꓐꓳ ꓔ ꓡꓳ꓿ 24 ꓕꓱ 45 ꓦꓲ ꓢꓲ ꓒꓽ ꓡꓰ ꓦꓲ ꓗꓪ ꓟ ꓣꓱꓽ ꓙ ꓢꓴ ꓐꓴ ꓔꓯ ꓙꓵꓽ ꓞꓲ ꓠꓹ ꓟ ꓐꓰ ꓬꓲ ꓙꓵꓹ ꓔꓯ ꓛꓳ ꓢꓲ ꓬꓲ ꓪꓽ ꓔꓯ ꓜ ꓑꓶ ꓖꓶ ꓤ ꓠꓹ ꓟ ꓟꓬꓱꓽ ꓡꓯꓼ ꓙꓱ ꓔ ꓟ ꓦ ꓡꓱ ꓐꓳˍ ꓟ ꓐꓰ ꓓꓵꓽ ꓙꓽ ꓗꓴˍ ꓟ ꓚꓳ ꓑꓸ ꓠꓬ ꓮꓽ ꓟ ꓥ ꓡ꓿ ꓬꓲ ꓢꓲ ꓒꓽ ꓡ ꓕꓯ ꓬꓲ ꓕꓱ ꓡꓱ ꓬꓰ ꓔꓬ ꓟ ꓔꓯ ꓟꓳꓻˍ ꓠꓬ ꓚꓳ ꓑꓸ ꓖꓳ ꓟ ꓠꓽ ꓶꓼ ꓙꓳ ꓫꓱꓹ ꓙꓳˍ ꓥꓳ꓿ ꓥꓪ ꓠꓴ ꓪꓽ ꓔꓯ ꓔꓱꓹ ꓔꓱꓹꓼ ꓐꓯ ꓖꓶˍ ꓠꓬꓲ ꓬꓲ ꓠꓬ ꓬꓲ ꓙꓳˍ ꓟ ꓥ ꓕ ꓑꓳꓸ ꓖꓳ ꓕꓲ ꓣꓳ ꓔꓯ ꓙꓵꓽ ꓝꓸ ꓥꓳ꓿ ꓖꓳ ꓡꓱ ꓥ ꓟꓲ ꓥꓶˍ ꓟ ꓚꓳ ꓑꓸ ꓠꓬ ꓬꓲ ꓠꓲꓹ ꓟ ꓗꓪ ꓥꓪ ꓢꓲ ꓒꓽ ꓠꓲꓹ ꓞ ꓟꓽ ꓛꓲ ꓡ ꓐꓰ ꓐꓯ ꓢꓲ ꓬꓲ ꓠꓬ ꓚꓳ ꓑꓸ ꓛꓳꓽ ꓒꓯꓹ ꓐꓴ ꓔꓯ ꓓꓶꓽ ꓪꓴꓸ ꓔꓴ ꓢꓲ ꓠꓬꓲ ꓙꓵꓹ ꓒꓶꓽ ꓬꓲꓼ ꓢ ꓐꓰ ꓕꓲ ꓪꓺꓼ ꓜꓽ ꓠꓬꓲ ꓓꓳ ꓠꓬꓲ ꓬꓰ ꓕꓯ ꓠꓽ ꓬꓲ ꓟꓽ ꓓꓵꓽ ꓙꓽ ꓔ ꓟ ꓐꓰ ꓟꓽ ꓥꓳ ꓡꓳꓸ ꓔ ꓟ ꓕꓲ ꓙꓵꓹ ꓗꓪ ꓚꓳ ꓑꓸ ꓖꓳ ꓟ ꓬꓲ ꓢꓲ ꓒꓽ ꓛꓲ ꓡ ꓢꓲ ꓬꓲ ꓔꓯ ꓡꓰ ꓡꓬꓽ ꓡꓰ ꓟꓸ ꓙꓽ ꓢꓲ ꓠꓬꓲ ꓠꓲꓹ ꓟ ꓠꓬꓲꓽ ꓔꓱꓹ ꓣꓱꓽ ꓢ ꓐꓰ ꓕꓲ ꓪꓺꓼ ꓐꓱꓽ ꓗꓷ ꓥꓳ꓿ ꓠꓬꓲꓸ ꓟꓲ ꓐꓳꓽ ꓓꓽ ꓟ ꓓꓳ ꓡ ꓟ ꓡꓰ ꓟꓽ ꓞꓲ ꓪꓴ-ꓢ ꓚꓳ ꓑꓸ ꓐꓴ ꓥ ꓟꓲ ꓢꓯꓼ ꓡꓯꓽ ꓘꓳ ꓡ ꓥꓳ ꓐꓯˍ ꓕꓲ ꓪꓽ ꓥꓪ ꓢꓲ ꓒꓽ ꓠꓲꓹ ꓞ ꓟꓽ ꓡ ꓐꓯ ꓢꓲ ꓠꓲ ꓚꓳ ꓑꓸ ꓛꓳꓽ ꓒꓯꓼ ꓐꓴ ꓔꓯ ꓠꓴ ꓔꓯ ꓕꓲ ꓕꓶꓹ ꓚꓴꓽ ꓠꓲ ꓑꓳꓼ꓾ ꓥ ꓔꓯ ꓕꓲ ꓕꓶꓹ ꓚꓴꓽ ꓠꓲ ꓑꓳꓼ ꓕꓱ ꓡꓱ ꓚꓴꓹ ꓧꓳ ꓗ ꓡ ꓥꓳ ꓙꓳ꓿ ꓮ ꓠꓽ ꓕꓱ ꓟ ꓖꓴ ꓠꓲ ꓚꓴꓹ ꓧꓳ ꓠꓽ ꓬꓲ ꓠꓬꓲ ꓟꓽ ꓙꓳ ꓫꓵꓽ ꓥ ꓐꓷ꓿ ꓮ ꓟꓶ ꓠꓬꓲꓸ ꓟꓲ ꓟ ꓦꓬꓼ ꓠꓬꓲ ꓠꓯꓸꓼ ꓗꓪ ꓪꓴ-ꓢ ꓐꓯ ꓘꓶ ꓪꓴꓸ ꓓꓴ ꓥ ꓠꓲ ꓕꓲ ꓘꓶꓽ ꓟ ꓕꓱ ꓡꓱ ꓩꓴ꓾ ꓬꓲ ꓠꓲ ꓕꓲ ꓘꓶꓽ ꓟ ꓕꓱ ꓡꓱ ꓩꓴ꓾ ꓠꓴ ꓠꓲ ꓥ ꓔꓯ ꓓꓶꓽ꓾ ꓥ ꓠꓲ ꓠꓴ ꓔꓯ ꓓꓶꓽ ꓑꓲꓸ ꓑꓱꓹ ꓡꓯꓽ ꓘꓳˍ ꓟ ꓐꓯ ꓡꓯꓽ ꓘꓳˍ ꓟ ꓪꓴ-ꓢ ꓟꓲꓽ ꓬꓰ ꓢꓴ ꓘꓴ ꓜꓲ ꓞꓳ ꓐꓴ ꓠꓽ ꓮ ꓡꓲ ꓕꓲ ꓣꓳ ꓟ ꓔꓯ ꓠ ꓠꓹ ꓓꓴ ꓡꓰ ꓚꓬꓹ ꓟꓽ ꓠ꓾ ꓮ ꓡꓲ ꓟ ꓤꓲ ꓚꓬꓹ ꓥ ꓡꓰ ꓚꓬꓹ ꓟꓽ ꓠ ꓗꓪ ꓛꓲ ꓕꓱ ꓡꓱ ꓪꓴ-ꓢ ꓟꓲꓽ ꓬꓰ ꓢꓴ ꓣꓳ ꓟ ꓟꓽ ꓧꓳꓹ ꓡꓯꓽ ꓟꓽ ꓧꓪ ꓟꓽ ꓪꓽ ꓡꓯꓽ ꓘꓳˍ ꓟ ꓕꓱ ꓡꓱ ꓓꓳ ꓡ ꓔꓬ꓿ ꓮ ꓟꓶ ꓟ ꓦꓬꓼ ꓠꓬꓲ ꓗꓪ ꓟꓬ ꓓꓳ ꓡ ꓔꓬ꓿ ꓕꓲ ꓖ ꓡꓰ ꓕꓲ ꓖ ꓗꓪ ꓪꓽ ꓘꓴ ꓦꓲ ꓠꓬꓲꓽ ꓟ ꓫꓬꓼ ꓓꓳ ꓡ ꓟ ꓮꓽ ꓟ ꓡꓰ ꓬꓰˍ ꓡ꓿ ꓘꓴ ꓜꓲ ꓞꓳ ꓕꓲ ꓫꓵꓹ ꓬꓰ ꓟꓽ ꓘꓴ ꓡꓯ ꓔꓴ ꓐꓯ ꓠꓬ ꓔꓴ ꓟ ꓓꓰꓽ ꓟꓸ ꓒ ꓟ ꓠꓲ ꓠꓴ ꓙꓰ ꓐꓯ ꓠꓬ ꓙꓰ ꓟ ꓓꓰꓽ ꓟꓽ ꓥ ꓡ꓿ ꓖꓳ ꓗꓪ ꓪꓽ ꓘꓴ ꓦꓲ ꓫꓬꓹ ꓠꓹ ꓟ ꓐꓱ ꓟ ꓕꓴ ꓙ ꓢꓴ ꓟ ꓬꓲ ꓗꓪ ꓗꓪ ꓠꓹ ꓟ ꓢꓯꓼ ꓩꓴ ꓢꓴ ꓟ ꓠꓽ ꓪꓴ-ꓢ ꓚꓳ ꓑꓸ ꓐꓴ ꓠꓲ ꓔꓲ ꓥꓳ ꓡꓯ꓿ ꓪꓴ-ꓢ ꓚꓳ ꓑꓸ ꓚꓳ ꓟ ꓕꓲ ꓜꓴꓻ ꓟ ꓠꓲ ꓕꓱ ꓡꓱ ꓕꓴ ꓡ ꓪꓽ ꓠꓲ ꓢꓲ ꓠꓲ ꓖꓳ ꓡꓱ ꓗꓹ ꓟ ꓑꓶꓸ ꓓꓴ ꓠꓬꓲꓸ ꓟꓲ ꓪꓴ-ꓢ ꓚꓳ ꓑꓸ ꓐꓴ ꓢꓯꓼ ꓡꓯꓽ ꓘꓳ ꓬꓲ ꓐꓱ ꓐꓱ ꓬꓲ ꓗꓪ ꓗꓪ ꓒꓬꓱꓼ ꓡ ꓥꓳ꓿ ꓥꓪ ꓢꓲ ꓒꓽ ꓠꓲꓹ ꓞꓹ ꓟꓽ ꓡ ꓐꓯ ꓢꓲ ꓕꓱ ꓟ ꓠꓬ ꓪꓴ-ꓢ ꓐꓯ ꓘꓶꓽ ꓗꓪ ꓐꓯ ꓔ ꓟ ꓑꓶꓸ ꓓꓴ ꓮ ꓟꓶ ꓣꓳ ꓜꓶꓻ ꓣꓳ ꓦꓬꓼ ꓠꓬꓲ ꓗꓪ ꓕꓲ ꓖ ꓕꓲ ꓖ ꓗꓪ ꓪꓴ-ꓢ ꓟꓲꓽ ꓬꓰ ꓢꓴ ꓟꓽ ꓕꓽ ꓡꓯꓽ ꓘꓳ ꓟꓽ ꓪꓽ ꓡꓯꓽ ꓘꓳˍ ꓟ ꓒꓬꓱꓼ ꓡ ꓟ ꓠꓬ ꓪꓴ-ꓢ ꓕꓳ ꓶ ꓐꓳ ꓔ ꓟ ꓑꓶꓸ ꓓꓴ ꓕꓲ ꓔꓳꓹ ꓕꓲ ꓖꓳꓼ ꓤ ꓥ ꓟꓲ ꓟꓽ ꓐꓲ ꓡ ꓟ ꓟꓽ ꓗꓷ ꓡꓰ ꓐꓯ ꓕꓯ ꓕꓱ ꓟꓬ ꓟ ꓪꓰ ꓐꓲ ꓡꓳ꓿ ꓦꓳ ꓡꓲ ꓔ ꓕꓽ ꓬꓲ ꓢꓲ ꓒꓽ ꓡ ꓢꓲ ꓗꓸ ꓠꓯꓸ ꓢꓲ ꓗꓪ ꓠꓴ ꓠꓬꓲ ꓤ ꓘꓹ ꓔ ꓧꓳ ꓛꓲ ꓠꓲ ꓟ ꓠꓲ ꓕꓲ ꓗꓪ ꓗꓸ ꓠꓯꓸ ꓢꓲ ꓗꓪ ꓕꓲ ꓡꓰ ꓞꓳꓹ ꓪ ꓡ ꓥꓳ ꓐ ꓠꓽ ꓮ ꓡꓲ ꓟ ꓬꓲ ꓟ ꓤ ꓘꓹ ꓔꓳ ꓤ ꓘꓹ ꓥꓳ꓿ ꓑꓱꓽ ꓤ ꓑꓱꓽ ꓔꓲ ꓫꓵꓽ ꓡ ꓟ ꓫꓵꓻ ꓡ ꓗꓷ ꓮ ꓡꓲ ꓬꓲ ꓟꓽ ꓘꓴ ꓪꓽ ꓗꓷ ꓕꓱ ꓗꓪ ꓞꓳ ꓕꓲ ꓬꓰ ꓥꓳ ꓔꓯ ꓛꓲ ꓛꓲ ꓡꓯꓼ ꓛꓲ ꓢꓲ ꓠꓲꓹ ꓟ ꓠꓬꓲꓽ ꓔꓱꓹ ꓣꓱꓽ ꓢ ꓐꓰ ꓕꓲ ꓪꓺꓼ ꓪꓴ-ꓢ ꓚꓳ ꓑꓸ ꓐꓴ ꓔꓯ ꓐꓱ ꓩ ꓥꓳ ꓐꓯꓳ꓿ ꓖꓳ ꓡꓱ ꓥ ꓟ ꓑꓶꓸ ꓓꓴ ꓮ ꓡꓲ ꓕꓲ ꓗꓪ ꓔꓬ ꓢꓴ ꓥ ꓟꓲ ꓢꓯꓼ ꓡꓯꓽ ꓘꓳˍ ꓟ ꓐꓰ ꓟꓽ ꓕꓽ ꓟꓽ ꓪꓽ ꓡꓯꓽ ꓘꓳˍ ꓟ ꓠꓽ ꓔꓲ-ꓔꓳ 3 ꓕꓱ 10 ꓝꓲꓸ ꓗꓪ ꓐꓯˍ ꓟ ꓡꓰ ꓐꓰ ꓙꓲ ꓚꓱꓹ ꓟꓽ ꓪꓽˍ ꓟ ꓡ ꓞꓳ ꓔꓯ ꓠꓬ ꓕꓲ ꓧꓪꓹ ꓐꓯ꓾ ꓠꓬꓲꓽ ꓧꓪꓹ ꓐꓯ꓾ ꓠꓬꓲꓽ ꓧꓪꓹ ꓕꓯꓽ ꓢꓯꓼ ꓕꓽ ꓐꓯ ꓓꓻ ꓪ꓿ ꓬꓲ ꓮ ꓡꓲ ꓙꓲ ꓟ ꓙꓲ ꓗꓽ ꓝꓲ ꓠꓴ ꓟꓽ ꓟꓸ ꓖꓶ ꓠꓬ ꓝꓴꓲ ꓟ ꓠꓴ ꓔꓯ ꓧꓪ ꓡ ꓥꓳ꓿ ꓠꓴ ꓮ ꓔꓯ ꓠꓲ ꓠꓴ ꓢꓷꓸ ꓢꓷꓸ ꓟꓽ ꓟꓸ ꓖꓶ ꓕꓲ ꓐꓯ ꓥꓳ꓿ ꓖꓳ ꓡꓱ ꓖꓶ ꓕꓲ ꓧꓪꓹ ꓠꓬꓲꓽ ꓧꓪꓹ ꓟꓸ ꓖꓶ ꓔ ꓟꓽ ꓠ ꓠꓹ ꓕꓽ ꓠꓽ ꓓꓻ ꓡꓯ ꓬꓲ ꓝꓴꓲ ꓟꓯꓼ ꓖꓰ ꓪ ꓣꓳ ꓐꓯ ꓟꓽ ꓛꓵ꓿ ꓳ ꓡꓲ ꓥ ꓟꓲ ꓡꓯꓼ ꓫꓵ ꓡꓯꓼ ꓫꓵ ꓲ ꓔꓬ ꓥꓳ꓾ ꓡꓯꓼ ꓫꓵ ꓡꓯꓼ ꓫꓵ ꓐꓯ ꓔꓬ ꓥꓳ ꓐꓯ ꓮ ꓑꓹ ꓠꓴ ꓔꓯ ꓙꓴꓻ ꓧꓳ ꓠꓲ ꓑꓳꓼ ꓑꓳꓼ ꓗ ꓡ ꓥꓳ꓿ ꓖꓳ ꓡꓱ ꓥ ꓟ ꓑꓶꓸ ꓓꓴ ꓙꓲ ꓚꓱꓹ ꓗꓪ ꓪꓴ-ꓢ ꓚꓱꓹ ꓗꓪ ꓥꓳꓽ ꓡꓰ ꓢꓴ ꓔꓯ ꓠꓬ ꓕꓲ ꓠꓬꓲꓽ ꓧꓪꓹ ꓐꓯ ꓖꓶ꓿ ꓮ ꓡꓲ ꓟꓽ ꓠ ꓠꓹ ꓠꓬ ꓓꓻ ꓞꓲ ꓥ ꓞꓲ ꓮꓽ ꓟ ꓬꓰˍ ꓟ ꓟꓬꓽ ꓡꓰ ꓐꓰ ꓪꓴ-ꓢ ꓣꓳ ꓔꓯ ꓝꓱꓹ ꓖꓶ ꓡ꓿ ꓖꓳ ꓡꓱ ꓠꓬ ꓟ ꓑꓶꓸ ꓓꓴ ꓪꓴꓸ ꓕꓽ ꓠꓬ ꓮꓽ ꓘꓶꓹ ꓢꓯꓼ ꓡꓯꓽ ꓘꓳ ꓟꓽ ꓓꓳ ꓡ꓿ ꓡꓯꓼ ꓫꓬꓹ ꓶˍ ꓟ ꓡꓯꓼ ꓫꓵ ꓠꓴ ꓕꓲ ꓕꓳꓹ ꓥ ꓕꓲ ꓕꓳꓹ ꓕꓳꓹ ꓔꓯ ꓡꓯꓽ ꓘꓳ ꓥꓳ ꓐꓯ ꓠꓬ ꓮ ꓕꓽ ꓡꓰ ꓕꓳꓹ ꓠꓽ ꓬꓲ ꓠꓬꓲ ꓟꓽ ꓙꓳ ꓡ ꓠ ꓔ ꓐꓷ꓿ ꓖꓳ ꓠꓬꓲ ꓪꓴ-ꓢ ꓟꓲꓽ ꓬꓰ ꓢꓴ ꓐꓴ ꓥ ꓟꓲ ꓢꓯꓼ ꓡꓯꓽ ꓘꓳ ꓚꓱꓹ ꓓꓳ ꓡ ꓕꓯ ꓥ ꓟꓲ ꓥꓪ ꓠꓬ ꓦ ꓡꓱ ꓐꓳˍ ꓟ ꓪꓴ-ꓢ ꓚꓳ ꓑꓸ ꓥ ꓡ꓿ ꓥ ꓢꓯꓼ ꓡꓯꓽ ꓘꓳ ꓠꓬ ꓥꓳ ꓐꓯ ꓠꓬ ꓪꓴ-ꓢ ꓡꓰ ꓥ ꓔꓯ ꓛꓲ ꓛꓲ ꓡꓯꓼ ꓛꓲ ꓡ ꓠ ꓔ ꓐꓷ꓿ ꓖꓳ ꓠꓬꓲ ꓥ ꓠꓯ ꓟꓽ ꓢꓯꓼ ꓡꓯꓽ ꓘꓳ ꓐꓯ ꓢꓲ ꓠꓲ ꓕꓲ ꓡꓰ ꓐꓰ ꓕꓲ ꓧꓪꓹ ꓠꓬꓲꓽ ꓧꓪꓹ ꓐꓯ ꓗꓷ ꓠꓬ ꓠꓲꓹ ꓟ ꓡꓽ ꓘꓴ ꓢꓴ ꓬꓰ ꓠ ꓔ ꓥ꓿ ꓳ ꓟ ꓠꓬ ꓪꓴ-ꓢ ꓐꓯ ꓘꓶ ꓐꓲ ꓡ ꓟ ꓥꓳ꓿ ꓟ-ꓕꓲ 24 ꓕꓱ 14 ꓝꓲ ꓠꓯꓸꓼ ꓗꓪ ꓶꓼ ꓓꓳ ꓫꓱꓹ ꓓꓳ ꓠꓬ ꓟꓲ ꓠꓯ ꓑꓶꓸ ꓗꓪ ꓛꓲ ꓚ ꓛꓲ ꓕꓽ ꓢꓲ ꓠꓲ ꓡꓳꓹ ꓬꓰˍ ꓟ ꓦꓬꓼ ꓠꓬꓲ ꓛꓲ ꓡ ꓥ ꓐꓯˍ꓿ ꓮ ꓡꓲ ꓗꓪ ꓛꓲ ꓛꓲ ꓶꓼ ꓓꓳ ꓫꓱꓹ ꓓꓳ ꓢꓯꓼ ꓟꓬ ꓝꓸ ꓟ ꓟꓸ ꓟꓲ ꓚ ꓛꓲ ꓕꓽ ꓢꓲ ꓠꓲ ꓡꓳꓹ ꓬꓰˍ ꓟ ꓦꓬꓼ ꓠꓬꓲ ꓛꓲ ꓡ ꓥꓳ ꓐꓰ ꓕꓯ ꓗꓪ ꓐꓳ ꓔ ꓡꓳ꓿ ꓖꓳ ꓟ ꓠꓬ ꓟ-ꓕꓲ 24 ꓕꓱ 14 ꓝꓲ ꓠꓯꓸꓼ ꓗꓪ ꓕꓱ ꓟ ꓔꓯ ꓡꓳꓸ ꓠꓬ ꓕꓯ ꓮ ꓟꓶ ꓠꓽ ꓟꓲ ꓠꓯ ꓑꓶꓸ ꓟꓽ ꓚ ꓛꓲ ꓫꓵꓽ ꓮꓸ ꓘꓴꓽ ꓢꓲꓹ ꓘꓴꓽ ꓖꓶ ꓟꓽ ꓙꓳ ꓐꓷˍ ꓥꓳ꓿ ꓮꓸ ꓫꓵ ꓪꓴꓸ ꓠꓬꓲ ꓟꓲꓽ ꓦꓲ ꓢꓯꓼ ꓚꓱꓹ ꓗꓪ ꓚꓳꓸ ꓮꓽ ꓘꓶꓻ ꓚ ꓔꓬ꓾ ꓣꓱ-ꓓꓲ-ꓳ ꓗꓪ ꓚꓳꓸ ꓚ ꓢꓴ ꓚ꓾ ꓕꓱ ꓗꓪ ꓣꓳꓽ ꓠꓲ ꓔꓯꓹ ꓔ ꓟ ꓕꓳ ꓡ ꓢ꓾ ꓩꓴ ꓗꓪ ꓚꓳꓸ ꓚ ꓢꓴ ꓚ꓾ ꓪꓰ-ꓛꓬ ꓗꓪ ꓚꓳꓸ ꓚ ꓢꓴ ꓚ꓾ ꓕꓲ ꓠꓬꓲ ꓡꓰ ꓕꓲ ꓠꓬꓲ ꓪꓴ-ꓢ ꓟꓸ ꓟꓲ ꓟ ꓠꓽ ꓠꓲ ꓟꓵꓽ ꓕꓯ ꓗꓳꓹ ꓕꓯ ꓗꓪ ꓛꓱ ꓔꓬ ꓟ ꓳꓸ ꓟ ꓔꓯ ꓓꓵꓽ ꓙꓽ ꓗꓹ ꓕꓽ ꓡ꓿ ꓟꓳꓸ ꓖꓶ ꓓꓴ ꓕꓳ ꓶ 14 ꓕꓱ 6 ꓝꓲꓸ 7 ꓝꓲꓸ ꓗꓪ ꓶꓼ ꓥꓳꓽ ꓫꓱꓹ ꓥꓳꓽ ꓟ ꓡꓯꓹ ꓟꓴꓽ ꓗꓪ ꓝꓲ ꓓꓴ ꓟ ꓠꓲ ꓐꓬꓱꓼ ꓡ ꓝꓲ ꓠꓲ ꓟꓳꓸ ꓖꓶ ꓓꓴ ꓕꓳ ꓶ ꓗꓪ ꓥ 14 ꓕꓱ 6 ꓝꓲꓸ 7 ꓝꓲꓸ ꓗꓪ ꓶꓼ ꓓꓳ ꓫꓱꓹ ꓓꓳ ꓪ ꓕꓱ ꓡꓰ ꓚ ꓙꓳ ꓟꓴꓽ ꓗꓪ ꓝꓲ ꓓꓴ ꓟ ꓠꓲ ꓪꓴꓸ ꓔꓯ ꓪꓴꓸ ꓟ ꓔꓯ ꓢꓪꓸ ꓠꓬꓲ ꓓꓽ ꓮ ꓟꓶ ꓣꓳꓽ ꓠꓲ ꓣꓳꓽ ꓠꓲ ꓔꓯꓹ ꓔ ꓟ ꓡꓯꓼ ꓒꓯꓹ ꓗꓪ ꓫꓸ ꓕꓱ ꓓꓴ ꓕꓱ ꓟ ꓠꓲ ꓪꓴꓸ ꓟ ꓔꓯ ꓶꓻ ꓜꓰꓹ ꓣꓱꓽ ꓐꓷ ꓥ꓿ ꓮꓸ ꓫꓵ ꓪꓴꓸ ꓠꓬꓲ ꓕꓱ ꓟ ꓠꓬ ꓶꓼ ꓠꓴ ꓕꓲ ꓗꓪ ꓠꓬꓲ ꓟꓵ ꓠꓬ ꓟꓵꓽ ꓕꓯ ꓗꓳꓹ ꓕꓯ ꓗꓪ ꓕꓱ ꓡꓱ ꓛꓲ ꓩ ꓥꓳ ꓝꓮꓲ ꓶꓼ ꓓꓳ ꓫꓱꓹ ꓓꓳ ꓟ ꓕꓯ ꓡꓰ ꓟꓴꓽ ꓗꓪ ꓝꓲ ꓓꓴ ꓙꓱꓽ ꓪ ꓡꓰ ꓔꓲ ꓠꓲ ꓩꓴ ꓟ ꓠꓬ ꓕꓯ ꓡꓳ ꓩꓴ ꓟ ꓠꓬ ꓕꓲ ꓡꓰ ꓩꓴ ꓥꓳ ꓝꓮꓲ ꓖꓪ ꓗꓪ ꓟꓵ ꓕꓯ ꓗꓳꓹ ꓔꓯ ꓢꓴ ꓬꓰ ꓥꓳ ꓝꓮꓲ ꓪꓴꓸ ꓟ ꓔꓯ ꓐꓯ ꓡꓰ ꓟꓽ ꓢꓲ ꓖꓶ ꓓꓴꓽ ꓙ ꓗ ꓡ ꓟ ꓪꓴꓸ ꓖꓶ ꓗ ꓕꓱ ꓟ ꓥꓳ ꓠꓽ ꓐꓯ ꓞꓷꓹ ꓟꓽ ꓐ ꓡ꓿ ꓪꓽ ꓡꓰ ꓠꓬꓲ ꓮ ꓡꓲ ꓗꓪ ꓥ ꓟꓲ ꓶꓼ ꓓꓳ ꓫꓱꓹ ꓓꓳ ꓟꓽ ꓛ ꓛꓲˍ ꓟ ꓟꓵ ꓠꓽ ꓮꓽ ꓘꓶꓹ ꓧꓪ ꓫꓸ ꓥ ꓟꓽ ꓙꓳ꓿ ꓮꓸ ꓫꓵ ꓪꓴꓸ ꓠꓬꓲ ꓟꓽ ꓙꓳ꓿ ꓠꓴ ꓗꓶꓸ ꓝꓲ ꓟ ꓗꓪ ꓕ ꓦ ꓠꓲ ꓠꓴ ꓚ ꓑꓶꓸ ꓐꓰ ꓚ ꓡꓯ ꓐꓯ ꓢꓴ ꓕꓲ ꓗꓪ ꓢꓲ ꓠꓲ ꓮ ꓡꓲ ꓖꓰ ꓢꓴ ꓟꓽ ꓙꓳ ꓥꓳ ꓢꓲ ꓥ ꓬꓲ ꓠꓲ ꓢꓰꓼ ꓩꓴ ꓖꓴ ꓫꓬ ꓠꓲ ꓪꓴꓸ ꓟ ꓔꓯ ꓠꓽ ꓠꓲ ꓪꓴꓸ ꓡꓰ ꓥ ꓐꓷˍ ꓥꓳ꓿ ꓖꓳ ꓡꓱ ꓥ ꓟꓲ ꓖꓲ ꓠꓸ ꓔ ꓑꓳꓸ ꓡꓱꓼ ꓠꓸ ꓔ ꓑꓳꓸ ꓢꓲꓹ ꓘꓴꓽ ꓖꓸ ꓘꓴꓽ ꓮ ꓡꓲ ꓗꓪ ꓥ ꓟꓲ ꓶꓼ ꓓꓳ ꓫꓱꓹ ꓓꓳ ꓚ ꓛꓲ ꓬꓰˍ ꓟ ꓣꓳ ꓢꓷꓹ ꓓꓴ ꓟ ꓥ ꓪ꓿ ꓕꓱ ꓟꓬ ꓫꓵꓽ ꓟ ꓠꓽ ꓠꓲ ꓡꓳꓹ ꓬꓰˍ ꓟ ꓦꓬꓼ ꓠꓬꓲ ꓐꓯˍ ꓟ ꓠꓬ ꓕꓱ ꓡꓱ ꓫꓵꓽ ꓗꓷ ꓡ ꓕꓽ ꓡ ꓞꓳ ꓮ ꓐꓲ ꓠꓬ ꓪꓽ ꓠꓬꓲ ꓠꓬꓲˍ ꓐꓰ ꓡꓻ ꓥꓳ ꓐꓯˍ ꓥ꓿ ꓬꓲ ꓟꓶꓽ ꓤ ꓕꓲ ꓘꓶꓽ ꓙꓳˍ ꓟ ꓠꓲ ꓕꓲ ꓔ ꓡꓴꓽ ꓘꓹ 21 ꓕꓱ 24 ꓝꓲꓸ ꓗꓪ ꓐꓶꓽ ꓞꓳ ꓦꓬꓼ ꓠꓬꓲ ꓵ ꓟꓲ ꓐꓲ ꓡ ꓗꓪ ꓛꓲ ꓙꓱ-ꓣꓴ-ꓢ-ꓡꓱ ꓔꓯ ꓠꓬ ꓐꓶꓽ ꓞꓳ ꓡꓰ ꓕꓳˍ ꓥꓳ ꓐꓯˍ꓿ ꓠꓬ ꓟꓶ ꓬꓲ-ꓢꓷ-ꓡꓰ ꓟꓵꓽ ꓗꓪ ꓙꓱ-ꓣꓴ-ꓢ-ꓡꓱ ꓙꓳˍ ꓥꓳ꓿ ꓠꓴ ꓗꓪ ꓬꓲ-ꓢꓷ-ꓡꓰ ꓪ ꓔꓲ ꓣꓱꓽ ꓔꓬ ꓐꓯ ꓖꓶˍ ꓟꓲ ꓮꓽ ꓔꓳ ꓣꓱꓽ ꓔꓬ ꓥꓳ꓿ ꓙꓱ-ꓣꓴ-ꓢ-ꓡꓱ ꓗꓪ ꓪꓴꓸ ꓗꓪ ꓦ ꓓꓴꓽ ꓟ ꓗꓪ ꓪꓴꓸ ꓗꓪ ꓠꓴ ꓡꓯꓼ ꓠꓬꓲ ꓕꓲ ꓠꓬꓲ ꓡꓰ ꓪꓴꓸ ꓗꓪ ꓢꓶ ꓟꓽ ꓓ꓿ ꓕꓱ ꓟ ꓣꓳ ꓢꓷꓸ ꓓꓴ ꓟ ꓥꓳ꓿ ꓬꓲ ꓦꓲ ꓟ ꓠꓲ ꓡꓳꓸ ꓡꓳꓸ ꓐꓯ ꓠꓲ ꓫꓵꓽ ꓦꓲ ꓕꓱ ꓡꓱ ꓫꓬꓹ ꓥꓳ ꓡꓯ ꓥ꓿ ꓳꓸ ꓟ ꓗꓪ ꓬꓲ-ꓢꓷ-ꓡꓰ ꓒ ꓓꓵꓽ ꓪ ꓕꓲ ꓠꓬꓲ ꓟ ꓠꓽ ꓠꓲ ꓐꓶꓽ ꓞꓳ ꓦꓬꓼ ꓠꓬꓲ ꓠꓲ ꓟꓽ ꓙꓳ ꓪ꓿ ꓳꓸ ꓗꓪ ꓟꓽ ꓓꓵꓽ ꓡ ꓔ ꓑꓳꓸ ꓠꓽ ꓠꓲ ꓐꓶꓽ ꓞꓳ ꓦꓬꓼ ꓠꓬꓹ ꓔꓲ ꓙꓳˍ ꓢ꓿ ꓖꓳ ꓡꓱ ꓠꓬꓲ ꓠꓬꓲꓸ ꓟꓲ ꓣꓳ ꓜꓶꓻ ꓦꓬꓼ ꓠꓬꓲ ꓗꓪ ꓪꓴꓸ ꓕꓲ ꓘꓰꓸ ꓟ ꓔꓯ ꓣꓳ ꓡꓳꓸ ꓡꓳꓸ ꓕꓲ ꓪꓴꓽ ꓫꓬꓹ ꓓꓴ ꓟ ꓔꓯ ꓳꓸ ꓗꓪ ꓬꓲ-ꓢꓷ-ꓡꓰ ꓒ ꓪꓴꓸ ꓔꓴ ꓡꓰ ꓡꓱꓼ ꓣꓳ ꓣꓳ ꓐꓯ ꓓꓽ ꓠꓽ ꓠꓲ ꓠꓬꓲꓸ ꓟꓲ ꓣꓳ ꓦꓬꓼ ꓠꓬꓲ ꓐꓶꓽ ꓞꓳ ꓦꓬꓼ ꓠꓬ ꓙꓵꓹ ꓠꓽ ꓠꓲ ꓟꓽ ꓙꓳ ꓦ ꓖꓴ ꓪ꓿ ꓖꓪ ꓠꓬꓲ ꓪꓴꓸ ꓟ ꓬꓲ ꓪꓴꓸ ꓕꓲ ꓘꓶꓽ ꓟ ꓠꓽ ꓠꓲ ꓟꓽ ꓐꓲ ꓡ ꓢꓲꓽ ꓐꓯ ꓓꓴ ꓟ ꓕꓱ ꓡꓱ ꓢꓷꓸ ꓟꓶ ꓓ ꓥ꓿ ꓖꓳ ꓡꓱ ꓥ ꓟꓲ ꓦꓵꓻ ꓠ ꓠꓻ ꓡ ꓢꓲ ꓠꓲ ꓬꓲ ꓝꓲꓸ ꓟ ꓕꓱ ꓟꓬ ꓫꓵꓽ ꓟ ꓒꓬꓱꓼ ꓡ ꓔꓬ ꓕꓯ ꓠꓴ ꓔꓯ ꓡꓰ ꓮ ꓡꓲ ꓓꓵꓽ ꓙ꓿ ꓬꓲ ꓕꓱ ꓟ ꓪꓴꓸ ꓡꓰ ꓒꓬꓱꓼ ꓗꓽ ꓔ ꓪꓳ ꓡꓯ꓾ ꓪꓴꓸ ꓡꓰ ꓬꓰ ꓗꓽ ꓔ ꓪꓳ ꓡꓯ꓾ ꓪꓴꓸ ꓡꓰ ꓔ ꓥꓳ꓿ ꓪꓴꓸ ꓡꓰ ꓐꓯ ꓢꓲ ꓠꓽ ꓬꓲ ꓓꓴ ꓥ ꓡ꓿ ꓣꓳ ꓧꓪꓸ ꓛꓲ ꓠꓽ ꓔ ꓕꓲ ꓗꓪ ꓐꓽ ꓡ ꓟꓵ ꓝꓲꓸ ꓛꓲ ꓡ ꓕꓯ ꓛꓲ ꓓꓯ ꓙꓰˍ ꓥꓳ ꓪ ꓐꓯˍ ꓟ ꓔꓯ ꓟꓳꓸ꓿ ꓡꓴꓽ ꓘꓹ 17 ꓕꓱ 34 36 ꓝꓲꓸ ꓗꓪ ꓬꓲꓼ ꓔ ꓖꓴ ꓗꓪ ꓠꓬꓲꓽ ꓣꓳ ꓬꓲꓼ ꓔ ꓔꓬ ꓠꓬ ꓕꓲ ꓣꓳ ꓔꓯ ꓔꓯꓹ ꓙꓰ꓾ ꓕꓲ ꓣꓳ ꓔꓯ ꓗꓷ ꓔꓲ꓿ ꓦ ꓟꓲ ꓗꓪ ꓠꓬꓲꓽ ꓣꓳ ꓔꓬ ꓠꓬ ꓕꓲ ꓣꓳ ꓔꓯꓹ ꓙꓰ꓾ ꓕꓲ ꓣꓳ ꓗꓷ ꓔꓲ꓿ ꓡꓳ ꓙꓱ ꓠꓬꓲꓽ ꓣꓳ ꓙꓱ ꓔꓬ ꓠꓬ ꓡ ꓕ ꓠꓬꓲꓽ ꓣꓳ ꓶꓼ ꓔꓬ ꓠꓬ ꓕꓲ ꓣꓳ ꓔꓯꓹ ꓙꓰ꓾ ꓕꓲ ꓣꓳ ꓗꓷ ꓔꓲ꓿ ꓥꓪ ꓡꓲ ꓔꓯꓹ ꓙꓰ ꓢꓴ ꓕꓲ ꓣꓳ ꓟ ꓥ ꓡ꓿ ꓛꓬꓻ ꓦꓲ ꓡ ꓠ ꓔ ꓢꓴ ꓕꓲ ꓣꓳ ꓟ ꓥ ꓡ꓿ ꓮ ꓡꓲꓳ ꓐꓯ ꓠꓬ ꓢꓲ ꓒꓽ ꓠꓬ ꓠꓬꓲ ꓗꓪ ꓦꓵꓻ ꓠ ꓠꓹ ꓐꓯ ꓕꓽ ꓠꓽ ꓠꓴ ꓪꓽ ꓙꓳ ꓦꓵꓻ ꓠ ꓠꓹ ꓠꓴ ꓟ ꓠꓽ ꓠꓲ ꓠ ꓧꓶꓸ ꓓꓴ ꓟ ꓠꓽ ꓠꓲ ꓕꓲ ꓠꓽ ꓛꓲ ꓖꓶ ꓠ ꓧꓶꓸ ꓫꓵꓽ ꓖꓶ ꓙꓳˍ ꓥ꓿ ꓖꓳ ꓡꓱ ꓥ ꓟꓲ ꓠꓴ ꓦꓵꓻ ꓠ ꓠꓹ ꓡ ꓔ ꓑꓳꓸ ꓠꓽ ꓶꓼ ꓜ ꓠꓽ ꓖꓰ ꓠꓬꓲˍ ꓟꓽ ꓟꓶ ꓟ ꓥ꓿ ꓦ ꓐꓯ ꓟ ꓠꓽ ꓔꓷꓹ ꓠꓬꓲˍ ꓟꓽ ꓟꓶ ꓟ ꓮ ꓡꓲ ꓖꓶ ꓑ ꓕꓬ ꓛꓲ ꓡ ꓪꓴꓸ ꓫꓵꓽ ꓔꓲ ꓐꓯ ꓓꓻˍ ꓥ꓿ ꓖꓳ ꓡꓱ ꓥ ꓟ ꓑꓶꓸ ꓓꓴ ꓠꓬꓲꓸ ꓟꓲ ꓢꓲ ꓒꓽ ꓣꓳ ꓑ ꓕꓬ ꓡ ꓢꓲ ꓠꓲ ꓐꓽ ꓡ ꓟꓵ ꓢꓲ ꓘꓴ ꓡ ꓕꓽ ꓮ ꓡꓲ ꓕꓲ ꓟ ꓛꓲ ꓔꓯꓹ ꓬꓰ꓾ ꓛꓲ ꓔꓯꓹ ꓬꓰ ꓢꓴ ꓟ ꓥ ꓡ꓾ ꓢꓲ ꓒꓽ ꓐꓰ ꓝꓴꓲ ꓡꓯꓽ ꓘꓳ ꓠ ꓔ ꓢꓴ ꓟ ꓥ ꓡ꓿ ꓮ ꓠꓽ ꓕꓲ ꓑꓹ ꓔꓲ ꓘꓴ ꓡ ꓐꓯ ꓥ ꓔꓯ ꓢꓲ ꓒꓽ ꓠꓬ ꓥ ꓠꓽ ꓟꓽ ꓐꓯ ꓡ ꓢꓲ ꓠ ꓔ ꓟꓴ ꓥ ꓝꓴꓲ ꓟ ꓪꓴꓸ ꓗꓪ ꓖꓶ ꓕꓲ ꓫꓵꓽ ꓙꓳ ꓗꓹ ꓛꓲ ꓥ꓾ ꓪꓴꓸ ꓗꓪ ꓖꓶ ꓕꓲ ꓘꓰꓸ ꓙꓳ ꓢꓲ ꓥ ꓠꓴ ꓓꓵꓽ ꓙꓽ꓿ ꓕꓲ ꓫꓵꓽ ꓔꓯ ꓣꓳ ꓦ ꓡꓱ ꓢꓴ ꓐꓴ ꓧꓪꓸ ꓛꓲ ꓠ ꓔ ꓟꓴꓽ ꓗꓪ ꓟꓽ ꓛꓲ ꓖꓶ ꓓꓻ ꓥꓳ꓿ ꓛꓬꓼ ꓟꓵˍ ꓠꓽ ꓞꓳ ꓤ ꓟ ꓙꓲ ꓙꓲ ꓠꓬꓹ ꓙꓳ꓿ ꓟꓶꓽ ꓬꓰ ꓖꓴ ꓗꓪ ꓙꓰˍ ꓟ ꓛꓬꓼ ꓟꓵ ꓗꓪ ꓡ ꓒꓵꓽ ꓡꓵꓽ ꓤ ꓒꓵꓽ ꓡꓵꓽ꓿ ꓪꓴꓸ ꓗꓪ ꓢꓲ ꓞꓽ ꓜꓲꓽ ꓗꓹ ꓬꓰ ꓪꓳ꓿ ꓠꓴ ꓡꓰ ꓞꓽ ꓥ ꓡꓰ ꓞꓽ ꓕꓲ ꓓꓶꓽ ꓬꓰ ꓗꓹ ꓬꓰ ꓪꓳ꓿ ꓠꓴ ꓓꓵꓽ ꓙˍ ꓡ꓿ ꓮꓸ ꓔꓳꓸ ꓕꓲ ꓘꓰꓸ ꓟ ꓣꓳ ꓔꓯ ꓮꓽ ꓔꓳ ꓔꓶꓸ ꓝꓲ ꓠꓲꓹ ꓟꓽ ꓫꓵ ꓡꓯ꓿ ꓛꓬꓼ ꓟꓵ ꓗꓪ ꓠꓽ ꓫꓱꓸ ꓤ ꓠꓲꓹ ꓟꓽ ꓙꓳ ꓢꓴ꓾ ꓠꓲꓹ ꓖꓳꓽ ꓢꓴ꓾ ꓣꓳ ꓔꓯ ꓐꓬ ꓡꓰ ꓝꓲ ꓢꓴ꓾ ꓘꓶꓻ ꓙꓵ ꓢꓴ ꓮꓽ ꓓꓲ ꓔꓬꓳ꓿ ꓖꓳ ꓡꓱ ꓥ ꓟꓲ ꓖꓳ ꓗꓪ ꓫꓵꓻ ꓟꓽ ꓘꓴ꓿ ꓛꓬꓼ ꓟꓵ ꓗꓪ ꓟꓬ ꓕꓯ ꓟꓽ ꓫꓵ ꓡ꓿ ꓕꓱ ꓡꓱ ꓫꓸ ꓙꓽ ꓟ ꓑꓶꓸ ꓓꓴ ꓠꓴ ꓠꓬꓲꓸ ꓟꓲ ꓧꓪꓸ ꓛꓲꓽ ꓝꓲ ꓢꓲ ꓒꓽ ꓐꓰ ꓙꓻ ꓡꓯꓽ ꓘꓳ ꓝꓲ ꓢꓲ ꓣꓴ ꓝꓲ ꓬꓰ-ꓢꓴ ꓠꓵꓻ ꓠꓲꓹ ꓮꓽ ꓘꓶꓻ ꓙꓵ ꓙꓳˍ ꓟ ꓟꓷꓽ ꓠꓷꓹ ꓡ ꓛꓱ ꓡꓰ ꓕꓱ ꓖꓴ ꓟꓽ ꓓ ꓡꓯ꓿ ꓚꓰꓼ ꓔ ꓟ ꓚꓰꓼ ꓫꓵꓽ ꓓꓵ ꓟ ꓔꓯ ꓡꓯꓼ ꓐꓳ ꓔꓶꓸ ꓓꓴ ꓫꓵꓻ ꓙ ꓗꓪ ꓛꓲ ꓠꓲꓹ ꓠꓵ ꓫꓵꓽ ꓠꓽ ꓮ ꓗꓪ ꓧꓪ ꓬꓰ ꓐꓯ ꓮꓸ ꓫꓵ ꓙꓳˍ ꓢꓲ ꓡ꓿ ꓬꓰ-ꓢꓴ ꓕꓲ ꓟ ꓟꓽ ꓥ ꓠꓬ ꓠꓴ ꓟꓯꓸ ꓡꓯꓸ ꓒ ꓮ ꓟꓶ ꓧꓪꓽ ꓖꓳ ꓓꓱ ꓗꓪ ꓐꓯˍ ꓟꓲ ꓞꓳ ꓐꓳ ꓡꓳ ꓑ ꓬꓲ ꓤ ꓪ ꓔꓲꓸ ꓤ ꓠꓲ ꓠꓴ ꓔꓯ ꓥ ꓟꓯꓸ ꓡꓰ ꓟ ꓬꓰ ꓠꓲ ꓐꓯ ꓡ ꓖꓶ ꓠꓲ ꓪ ꓔꓲꓸ ꓤ ꓟ ꓠꓴ ꓔꓯ ꓟꓽ ꓫꓵ ꓡ ꓟ ꓠꓴ ꓬꓲ ꓛꓲ ꓠꓽ ꓬꓰ-ꓢꓴ ꓠꓬ ꓣꓳ ꓬꓲ ꓛꓲ ꓫꓵꓻ ꓙ ꓗꓪ ꓛꓲ ꓠꓵꓻ ꓠꓲꓹ ꓐꓳ ꓞꓹ ꓢꓴ ꓙꓳˍ ꓟ ꓥ ꓔ ꓑꓳꓸ ꓔꓯ ꓚꓰꓼ ꓢꓴ ꓕꓱ ꓡꓱ ꓫꓵꓽ ꓦꓲ ꓗꓪ ꓗꓹ ꓛꓲ ꓠꓲꓹ ꓛꓲ ꓢꓲ ꓘꓪ ꓓꓰꓽˍ ꓟ ꓕꓱ ꓡꓱ ꓫꓵꓽ ꓗꓪ ꓔꓬ ꓝꓲˍ ꓐꓯ ꓕꓽ ꓳꓸ ꓟ ꓐꓰ ꓛꓬꓼ ꓟꓵꓽ ꓟ ꓮ ꓠꓬ ꓛꓲ ꓗꓷ ꓞꓹ ꓠꓴ ꓢꓪꓸ ꓠꓬꓲ ꓗꓪ ꓡꓰ ꓠꓬꓲ ꓛꓲ ꓓꓯ ꓬꓯꓼ ꓠꓬ ꓬꓰ-ꓢꓴˍ ꓐꓰ ꓝꓴꓲ ꓖꓰ ꓟꓽ ꓛꓲ ꓓꓯ ꓬꓯꓼ ꓠꓬ ꓮꓸ ꓔꓳꓸˍ ꓐꓰ ꓝꓴꓲ ꓮꓽ ꓧꓳꓽ ꓟ ꓓꓰꓽ ꓥ ꓪ꓿ ꓟ-ꓕꓲ 22 ꓕꓱ 12 ꓝꓲꓸ ꓗꓪ ꓪ ꓔꓲꓸ ꓤ ꓤ ꓟꓶ ꓚꓱꓹˍ ꓟ ꓑꓮꓲ ꓔꓯ ꓥꓳꓽ ꓕꓲ ꓟ ꓙꓳˍ꓿ ꓪꓰ ꓤ ꓮꓽ ꓙꓵ ꓜꓲꓼ ꓡ ꓖꓴ ꓪ꓾ ꓪ ꓔꓲ ꓡꓳꓸ ꓠꓬꓲ ꓡ ꓪ꓾ ꓖꓳ ꓗꓪ ꓑꓮꓲ ꓐꓴ ꓞꓶꓽ ꓟꓽ ꓖꓪꓽ ꓔ ꓟ ꓡ ꓞꓳ ꓕꓲ ꓣꓳ ꓟꓳꓻ ꓡꓰ ꓪ꓿ ꓪꓴꓸ ꓟ ꓕꓲ ꓧꓪꓹ ꓧꓪ ꓣꓳ ꓖꓶ ꓑꓮꓲ ꓦꓬꓼ ꓠꓬꓲ ꓗꓪ ꓕꓱ ꓗꓪ ꓡꓯꓼ ꓐꓬ ꓓꓱꓼ ꓠꓬꓲ ꓥ꓿ ꓬꓲ ꓟꓲ ꓤ ꓐꓳ ꓠꓬꓲ ꓓꓴ ꓬꓲ ꓑꓮꓲ ꓤ ꓕꓱ ꓡꓱ ꓫꓬꓹ ꓢꓲ ꓓꓱꓼ ꓢꓯꓼ ꓢꓲ ꓳ ꓕꓱ ꓟ ꓑꓮꓲ ꓗꓪ ꓙꓰ ꓢꓴ ꓐꓴ ꓡꓯ ꓐꓯˍ ꓟ ꓡꓰ ꓐꓰ ꓪꓴ-ꓢ ꓬꓲ ꓤ ꓤ ꓟꓶ ꓚꓱꓹˍ ꓟ ꓑꓮꓲ ꓗꓪ ꓪ ꓔꓲ ꓤ ꓤ ꓟꓶ ꓚꓱꓹˍ ꓟ ꓑꓮꓲ ꓗꓪ ꓥ ꓟꓲ ꓐꓴ ꓞꓶꓽ ꓒꓴ ꓓꓵꓽ ꓟ ꓖꓪꓽ ꓠ ꓔꓳꓸ ꓬꓰ ꓐꓴ꓿ ꓐꓴ ꓞꓶꓽ ꓒꓴ ꓟꓽ ꓖꓪꓽ ꓓꓽ ꓠꓽ ꓠꓲ ꓖꓳ ꓗꓪ ꓛꓲ ꓟꓽ ꓓ꓾ ꓖꓳ ꓗꓪ ꓔꓬ ꓟꓽ ꓓ꓿ ꓗ ꓛꓳ ꓠꓴ ꓮꓸ ꓫꓵ ꓪꓴꓸ ꓠꓬꓲ ꓟꓽ ꓖꓪꓽ ꓖꓪꓽ ꓕꓱ ꓗꓪ ꓬꓰ ꓚꓪ ꓥ ꓐꓯ ꓡ ꓕꓽ ꓮ ꓡꓲ ꓔ ꓛꓲ ꓛꓲ ꓡꓯꓼ ꓛꓲ ꓢꓲ ꓠꓱꓸ ꓫꓱ ꓟꓸ ꓖꓪꓽ ꓡꓳ ꓩꓴ ꓗ ꓗꓹ ꓘꓶꓽ ꓠꓬ ꓕꓲ ꓒꓯꓸ ꓙꓳ ꓥ꓿ ꓬꓲ ꓘꓴꓽ ꓕꓲ ꓒꓯꓸ ꓬꓲ ꓐꓽ ꓕꓲ ꓒꓯꓸ ꓗꓹ ꓘꓶꓽ ꓕꓲ ꓟ ꓡꓰ ꓙꓳ ꓬꓲꓼ ꓒꓳꓹ ꓠꓬꓲ ꓟ ꓙꓳ ꓡꓳ꓿ ꓠꓱꓸ ꓫꓱ ꓟꓸ ꓕꓲ ꓒꓳꓹ ꓬꓲ ꓘꓴꓽ ꓠꓯꓸ ꓕꓲ ꓒꓳꓹ ꓠꓬꓲꓸ ꓟꓲ ꓞꓳ ꓤ ꓪꓽ ꓤ ꓬꓲ ꓟꓶꓽ ꓡꓳꓹ ꓬꓲ ꓖꓴ ꓥ ꓟꓲ ꓟꓴꓽ ꓗꓪ ꓠꓬ ꓬꓲ ꓘꓴꓽ ꓥꓳ꓾ ꓛꓬꓼ ꓟꓵꓽ ꓠꓬ ꓠꓱꓸ ꓫꓱꓸ ꓟ ꓥꓳ꓿ ꓕꓯ ꓡꓯꓸ ꓠꓬꓲ ꓚꓱꓹ ꓙꓳˍ ꓥ꓿ ꓕꓲ ꓠꓬꓲ ꓚꓱꓹ ꓟ ꓗꓪ ꓢ ꓙꓱꓹ ꓕꓲ ꓚꓱꓹ ꓖꓶ ꓟꓽ ꓙꓳ꓾ ꓢ ꓖ ꓕꓲ ꓖ ꓖꓶ ꓟꓽ ꓙꓳ꓿ ꓕꓱ ꓡꓱ ꓔꓳ ꓫꓵꓽ ꓥ ꓟ ꓑꓶꓸ ꓓꓴ ꓑꓮꓲ ꓐꓴ ꓞꓶꓽ ꓟꓽ ꓖꓪꓽ ꓢꓴ ꓔꓯ ꓠꓬ ꓛꓲ ꓛꓲ ꓡꓯꓼ ꓛꓲ ꓠꓱꓸ ꓫꓱꓸ ꓟ ꓗꓪ ꓶꓻ ꓩꓴ ꓗꓷꓳ ꓐꓰ ꓐꓳ ꓔ꓿ ꓑꓮꓲ ꓐꓴ ꓞꓶꓽ ꓫꓵꓽ ꓥ ꓡ ꓣꓳ-ꓟ 13 ꓕꓱ 14 ꓝꓲꓸ ꓗꓪ ꓣꓳ ꓢꓲ ꓒꓽ ꓬꓰ-ꓢꓴ ꓙꓲ-ꓢꓴ ꓔꓯ ꓠꓽ ꓐꓴ ꓞꓶꓽ ꓖꓪ ꓟ ꓡꓰ ꓐꓰ ꓖꓪꓽ ꓔ ꓐꓯꓳ꓿ ꓬꓰ-ꓢꓴ ꓠꓬ ꓣꓳ ꓑꓮꓲ ꓐꓴ ꓞꓶꓽ ꓟ ꓥꓳ꓿ ꓖ-ꓡ-ꓕꓲ-ꓬ ꓕꓳ ꓶ 2 ꓕꓱ 20 ꓝꓲꓸ ꓗꓪ ꓥꓪ ꓐꓯˍ ꓟ ꓕꓱ ꓟ ꓠꓬ ꓬꓰ-ꓢꓴ ꓡꓯꓼ ꓐꓳ ꓔꓶꓸ ꓓꓴ ꓗꓪ ꓕꓯꓼ ꓔꓶꓸ ꓗꓷꓳ꓿ ꓮ ꓟꓶ ꓠꓬ ꓬꓰ-ꓢꓴ ꓬꓲ ꓫꓱꓹ ꓕꓲ ꓢꓯꓸ ꓔꓬ ꓥ ꓐꓯꓳ꓿ ꓠꓬꓲꓸ ꓟꓲ ꓣꓳ ꓪꓽ ꓘꓴ ꓠꓬꓲ ꓗꓪ ꓡꓻ ꓟ ꓥ ꓟꓲ ꓮꓸ ꓫꓵ ꓪꓴꓸ ꓠꓬꓲ ꓡ ꓥ꓿ ꓬꓰ-ꓢꓴ ꓬꓲ ꓠꓲꓹ ꓡꓶꓽ ꓟ ꓥꓪ ꓖꓪꓽ ꓠꓹ ꓟ ꓥꓪ ꓟꓽ ꓡꓳꓻˍ ꓟ ꓥꓪ ꓠꓬ ꓠꓲꓹ ꓢꓲꓽ ꓚꓬꓹ ꓡ꓿ ꓪꓴ-ꓢ ꓕꓳ ꓶ ꓗꓪ ꓠꓲꓹ ꓢꓲꓽ ꓢꓴ ꓟꓴꓽ ꓗꓪ ꓛꓲˍ ꓡꓳ ꓐꓯˍ ꓡ꓿ ꓠꓲꓹ ꓟ ꓦꓶꓽˍ ꓡ꓾ ꓟꓽ ꓖꓽ ꓖꓶˍ ꓡ꓾ ꓟꓽ ꓙꓲˍ ꓟ ꓪꓴ-ꓢ ꓠꓲꓹ ꓡꓶꓽ ꓟꓽ ꓥ ꓟ ꓛꓳ ꓔꓬ ꓡ꓿ ꓕꓱ ꓡꓱ ꓫꓵꓽ ꓔꓯ ꓧꓪꓸ ꓛꓲꓽ ꓠ ꓠꓹ ꓟ ꓠꓲꓹ ꓟ ꓡꓶꓸ ꓐ ꓡ ꓠꓹ ꓟ ꓪꓽ ꓘꓴ ꓠꓬꓲ ꓗꓪ ꓟꓸ ꓟꓲ ꓠ ꓠꓹ ꓡ ꓟ ꓕꓱ ꓟ ꓪꓴꓸ ꓠꓬꓲ ꓥꓳ ꓡꓯ꓿ ꓖꓳ ꓠꓬꓲ ꓑꓮꓲ ꓐꓴ ꓞꓶꓽ ꓥ ꓐꓴ ꓞꓶꓽ ꓟ ꓥ ꓢꓲ ꓒꓽ ꓠꓲ ꓡꓳꓸ ꓠꓬꓲ ꓡ ꓕꓽ ꓪ ꓔꓲ ꓠꓲ ꓡꓳꓸ ꓠꓬꓲ ꓡ ꓕꓽ ꓮ ꓗꓪ ꓠꓯꓸ ꓮ ꓗꓪ ꓞꓲꓽ ꓟꓽ ꓡꓳꓹ ꓢ ꓬꓲ ꓐꓵꓽ ꓮ ꓗꓪ ꓞꓲꓽ ꓠꓵ ꓕꓱ ꓡꓱ ꓞꓲꓽ ꓠꓵ ꓡ ꓕꓽ ꓢꓲ ꓓꓳ ꓩꓴ ꓡ ꓠ ꓔ ꓡ꓿ ꓥ ꓠꓬ ꓑꓮꓲ ꓗꓪ ꓔꓬ ꓝꓲ ꓡ ꓠ ꓔ ꓡ꓿ ꓕꓱ ꓟ ꓠꓬ ꓬꓰ-ꓢꓴ ꓬꓲ ꓫꓱꓹ ꓬꓰ-ꓢꓴ ꓔꓯ ꓐꓴ ꓞꓶꓽ ꓖꓪ ꓟ ꓡꓰ ꓐꓰ ꓖꓪ ꓟ ꓗꓪ ꓐꓰ ꓢꓲ ꓡꓰ ꓪꓴ-ꓢ ꓟꓲꓽ ꓙꓬ ꓗꓪ ꓙꓵꓻ ꓫꓬ ꓟ ꓚꓬꓹ ꓟꓶ ꓓꓻ ꓓꓴ ꓟ ꓥ ꓪ꓿ ꓥ ꓪ꓿ ꓟ-ꓕꓲ 7 ꓕꓱ 23 ꓝꓲꓸ ꓗꓪ 22 ꓝꓲꓸ 23 ꓝꓲꓸ ꓠꓯꓸꓼ ꓗꓪ ꓢ ꓖꓪ ꓐꓯ ꓟꓴ ꓘꓶꓽˍ ꓟ ꓦꓬꓼ ꓠꓬꓲ ꓗꓪ ꓡ ꓞꓳ ꓟ ꓡ ꓢꓲ ꓕꓱ ꓡꓱ ꓐꓯꓳ꓿ ꓢꓲ ꓒꓽꓳ ꓠꓴ ꓟꓲ ꓗꓪ ꓐꓰ ꓟꓸ ꓟꓲ ꓚ ꓠꓬꓲ ꓪꓸ ꓤ ꓪꓸ ꓟꓶ ꓖꓴꓽ ꓡꓰ ꓚ ꓦ ꓥꓳ ꓡꓯ ꓮ ꓡꓲ ꓥ꓿ ꓠꓴ ꓟꓲ ꓗꓪ ꓐꓰ ꓪꓽ ꓠꓬꓲˍ ꓟ ꓢꓷꓸ ꓡꓰ ꓓꓴ ꓓꓵꓽ ꓙ ꓟꓶ ꓓꓴ ꓥꓳꓽ ꓫꓵꓽ ꓥꓳꓽ ꓙꓵꓽ ꓮꓸ ꓫꓵ ꓥ ꓟꓲ ꓥꓪ ꓠꓴꓽ ꓮꓽ ꓘꓶꓸ ꓢꓯꓼ ꓕꓵꓼ ꓗꓷ ꓡꓰ꓿ ꓠꓴ ꓑꓮꓲ ꓗꓪ ꓮꓽ ꓘꓶꓸ ꓢꓯꓼ ꓕꓵꓼ ꓦ ꓡꓰ꓿ ꓮ ꓡꓲ ꓗꓷ ꓡꓰ ꓪ ꓐꓯ ꓕꓽ ꓮꓸ ꓫꓵ ꓡꓰ ꓕꓽ ꓕꓱ ꓠꓴ ꓔꓯ ꓥꓪ ꓟꓽ ꓢꓷꓸ ꓐꓯ ꓩꓴ ꓡ ꓪ꓿ ꓕꓱ ꓟ ꓠꓬ ꓟ-ꓕꓲ 7 ꓕꓱ 22꓾ 23 ꓝꓲꓸ ꓠꓯꓼ ꓗꓪ ꓥꓪ ꓟꓽ ꓢꓷꓸ꓿ ꓮ ꓡꓲ ꓔ ꓠꓲ ꓟꓽ ꓢꓷꓸ꓿ ꓖꓯ ꓟꓸ ꓟꓲꓽ ꓟ ꓕꓱ ꓠꓬ ꓚ ꓥꓳ ꓡꓯ꓾ ꓪꓽ ꓠꓬꓲˍ ꓟ ꓟꓲꓽ ꓖꓶ ꓕꓱ ꓠꓬ ꓬꓲꓻ ꓦ ꓥꓳ ꓡꓯ꓾ ꓮ ꓡꓲ ꓗꓷ ꓡꓰ ꓪ꓿ ꓕꓱ ꓟ ꓠꓬ ꓬꓲ-ꓫꓲ ꓚꓰ ꓕꓳ ꓶ 18 ꓕꓱ 24 ꓝꓲꓸ ꓗꓪ ꓐꓯˍ ꓟ ꓡꓰ ꓐꓰ ꓥ꓿ ꓠꓴ ꓕꓲ ꓟꓳꓽ ꓗꓪ ꓠꓴ ꓪꓴ-ꓢ ꓔꓯ ꓦ ꓡꓱ ꓐꓳ ꓐꓳ ꓡꓰ ꓮ ꓟꓬ ꓬꓰ ꓦ ꓥ ꓟꓲ ꓠꓴ ꓢꓯꓼ ꓟꓬ ꓞꓷꓹ ꓘꓶꓽ ꓟ ꓗꓪ ꓪꓴ-ꓢ ꓔꓯ ꓐꓰ ꓧꓹ ꓙꓰ ꓕꓲ ꓠꓬꓲ ꓟ ꓠꓬ ꓠꓴ ꓤ ꓖꓴ ꓡꓯꓸ ꓦꓬꓼ ꓠꓬꓲ ꓗꓪ ꓠꓬ ꓙꓲ ꓡꓰ ꓙꓲ ꓬꓲ ꓟꓶꓽ ꓡꓳꓹ ꓬꓰ ꓕꓽ ꓟꓳꓽ ꓡ ꓕꓽ ꓢꓲ ꓠꓲ ꓪꓴ-ꓢ ꓟꓽ ꓠꓲꓹ ꓒꓴˍ ꓟ ꓬꓰ ꓗꓹ ꓠꓬꓲ ꓕꓽ ꓧꓶꓸ ꓕꓯ ꓟ ꓕꓲ ꓘꓶꓽ ꓠꓲꓹ ꓟꓽ ꓢꓳꓺ ꓣꓳ ꓟꓽ ꓙꓲˍ ꓟ ꓢꓳꓺ ꓩꓴ ꓡ꓿ ꓟꓽ ꓙꓲˍ ꓟ ꓠꓬ ꓙꓳˍ ꓥ ꓟꓲ ꓫꓵꓻ ꓘꓶꓽ ꓟ ꓔꓯ ꓪꓴ-ꓢ ꓠꓯꓸꓼ ꓗꓪ ꓡꓱꓼ ꓡ ꓕꓽ ꓟꓽ ꓙꓲˍ ꓟ ꓔꓯ ꓪꓴ-ꓢ ꓠꓲ ꓓꓰꓽ ꓡꓰ ꓢꓲꓹ ꓩꓴ ꓗꓷ ꓪ ꓕꓱ ꓡꓱ ꓐꓯˍ꓿ ꓖꓳ ꓡꓱ ꓠꓬꓲ ꓢꓲ ꓒꓽ ꓡꓰ ꓣꓳ ꓔꓯ ꓟꓳꓻ ꓡꓯꓽ ꓘꓳ ꓡ ꓕꓽ ꓠꓴ ꓔꓯ ꓥ ꓘꓶꓽ ꓢꓲ ꓥ ꓪꓴꓸ ꓗꓪ ꓖꓶ ꓥ ꓟꓳꓻ ꓪ꓾ ꓪꓴꓸ ꓗꓪ ꓖꓶ ꓥ ꓟꓳꓻ ꓪ꓾ ꓪꓽ ꓚꓲ ꓖꓶ ꓪꓴꓸ ꓗꓪ ꓔꓬ ꓐꓷ꓾ ꓡꓳ ꓘꓪ ꓖꓶ ꓠꓴ ꓪꓴꓸ ꓗꓪ ꓔꓬ ꓐꓷ꓾ ꓪꓴꓸ ꓗꓪ ꓡꓰ ꓬꓰ ꓔꓬ ꓐꓷ꓾ ꓮꓽ ꓘꓶꓸ ꓗꓹ ꓛꓲ ꓪ ꓠꓬꓲꓸ ꓟꓬ ꓡꓻ ꓟꓽ ꓟꓳꓻ ꓡ ꓪ ꓐꓯ ꓢꓲ ꓢꓲ ꓒꓽ ꓬꓰ-ꓢꓴ ꓠꓲ ꓣꓳ ꓔꓯ ꓕꓲ ꓡꓰ ꓐꓰ ꓪꓴꓽ ꓡ ꓕꓯ ꓠꓴ ꓟꓽ ꓗꓹ ꓛꓲ ꓡ꓿ ꓦ ꓠꓬꓲ ꓢꓲ ꓮ ꓑꓸ ꓠꓽ ꓠꓴ ꓢꓲ ꓒꓽ ꓬꓰ-ꓢꓴ ꓟꓬ ꓢꓶꓽ ꓠꓽ ꓮꓸ ꓔꓳꓸ ꓡꓰ ꓔ ꓐꓱ ꓣꓳ ꓠꓬ ꓮꓸ ꓔꓳꓸ ꓡ ꓡꓰ ꓜꓲꓽ ꓠꓬ ꓟꓬ ꓠꓬ ꓟꓲ ꓗꓪ ꓜꓲꓽ ꓬꓯꓼ ꓜꓲꓽ ꓬꓯꓼ ꓣꓳ ꓔꓯ ꓠꓬ ꓗꓷ ꓛꓲ ꓔꓶꓸ ꓓꓳ ꓡ ꓔꓯ ꓠꓴ ꓮ ꓡꓲ ꓬꓰ ꓓꓴ ꓥ ꓡ꓿ ꓠꓴ ꓔꓯ ꓥ ꓐꓽ ꓢꓷꓸ ꓡꓯ꓾ ꓠꓴ ꓮꓸ ꓫꓵ ꓥꓳꓽ ꓮ ꓗꓪ ꓚꓳꓹ ꓕꓲ ꓗꓪ ꓡ ꓥ ꓐꓯ ꓓꓴ ꓟ ꓕꓱ ꓡꓱ ꓐꓯ ꓡ꓿ ꓥ ꓔꓯ ꓢꓷꓸˍ ꓡꓳ꓿ ꓠꓴ ꓔꓯ ꓢꓷꓸˍ ꓡꓳ ꓐꓯ ꓡ ꓟ ꓔꓯ ꓣꓳ ꓧꓪꓸ ꓛꓲ ꓠꓽ ꓔ꓿ ꓟꓽ ꓢꓷꓸ ꓡꓯ꓾ ꓟꓽ ꓢꓷꓸ ꓡꓯ꓾ ꓟꓽ ꓢꓷꓸ ꓡꓯ ꓕꓱ ꓡꓱ ꓐꓯ ꓡ ꓕꓲ ꓠꓬꓲ ꓟ ꓠꓽ ꓠꓲ ꓥꓳꓽ ꓡꓰ ꓠꓬ ꓐꓲ ꓟꓽ ꓓꓳ ꓡ ꓓꓴ ꓟ ꓗꓷ ꓡꓰ ꓥꓳ꓿ ꓥ ꓪ ꓠꓬꓲꓸ ꓟꓲ ꓝꓮꓲ ꓬꓲ ꓟꓶꓽ ꓕꓲ ꓘꓶꓽ ꓗꓪ ꓠꓽ ꓠꓲꓹ ꓕꓱ ꓡꓰ ꓥ ꓪ꓿ ꓟ-ꓕꓲ 25 ꓕꓱ 15 ꓝꓲꓸ ꓗꓪ ꓕꓽ ꓡꓲ ꓔꓷꓹ ꓟꓸ ꓟꓲ ꓖꓳ ꓗꓪ ꓐꓳ ꓔ ꓐꓷ꓿ ꓕꓲ ꓕꓽ ꓡꓲ ꓔꓷꓹ ꓟꓶ ꓢꓴ ꓕꓱ ꓟ ꓠꓽ ꓔꓱꓹ ꓦ ꓙꓳ ꓙꓳ꓿ ꓔꓱꓹ ꓦ ꓢꓲ ꓠꓲ ꓠꓱꓸ ꓦꓱꓹ ꓞꓯꓼ ꓡꓰ ꓟꓲ ꓓꓳ ꓡ ꓪ꓿ ꓮ ꓡꓯ ꓕꓱ ꓡꓱ ꓥꓳ꓿ ꓠꓴ ꓔꓯ ꓗꓳ ꓟ ꓔꓯ ꓟꓽ ꓒꓲꓼ ꓬꓰ ꓢꓲ ꓪꓴꓸ ꓡꓰ ꓐꓯ ꓦ ꓪ꓿ ꓪꓴꓸ ꓕꓳ ꓟ ꓔꓯ ꓡꓰ ꓐꓯ ꓠꓱꓸ ꓫꓱ ꓟꓸ ꓗꓪ ꓔꓲ ꓖꓼ ꓓꓳ ꓩ ꓪ꓿ ꓮ ꓡꓲ ꓔ ꓠꓬꓲꓸ ꓟꓲ ꓣꓳ ꓦ ꓡꓱ ꓢꓴ ꓐꓯ ꓥ ꓟꓲ ꓦ ꓡꓱ ꓢꓴ ꓥ ꓕ ꓑꓳꓸ ꓠꓬ ꓕꓲ ꓕꓽ ꓡꓰ ꓔꓶꓸ ꓠꓬ ꓮꓽ ꓟ ꓔꓯ ꓟꓲ ꓙꓳˍ ꓥꓳ꓿ ꓠꓴ ꓮꓸ ꓫꓵ ꓬꓲ ꓗꓴꓸ ꓡ꓿ ꓪꓴ-ꓢ ꓟꓲꓽ ꓗꓪ ꓔ ꓙ ꓠꓹ ꓟ ꓐꓱ ꓟ ꓪꓴ-ꓢ ꓠꓲꓹ ꓒꓴˍ ꓟ ꓚꓱꓹ ꓗꓪ ꓫꓱꓽ ꓘꓴˍ ꓟ ꓮꓸ ꓫꓵ ꓙꓳˍ ꓡ꓿ ꓕꓳ ꓟ ꓣꓳ ꓮ ꓡꓲ ꓕꓲ ꓣꓳ ꓥ ꓟꓲ ꓣꓳ ꓧꓪꓸ ꓛꓲ ꓠꓽ ꓔ꓿ ꓣꓳ ꓔꓯ ꓪꓴ-ꓢ ꓡꓰ ꓮꓸ ꓐꓲ ꓮꓸ ꓟꓲꓽ ꓐꓴ ꓖꓶ ꓡ꓿ ꓪꓴꓸ ꓕꓯ ꓠꓬ ꓠꓴ ꓗꓪ ꓮ ꓡꓲ ꓟꓸ ꓖꓶ ꓠꓹ ꓟ ꓪꓴ-ꓢ ꓡꓰ ꓠꓴ ꓔꓯ ꓡꓯꓼ ꓙꓱ ꓔ ꓓꓴ ꓟ ꓥꓳ꓿ ꓢ ꓖꓴ ꓪ ꓠꓬꓲ ꓠꓴ ꓤ ꓠꓴ ꓟ ꓢ ꓣꓳ ꓛꓲ ꓠꓬꓹ ꓤꓲ ꓠꓲ ꓟꓴꓽ ꓗꓪ ꓦꓲ ꓗꓪ ꓕꓲ ꓣꓳ ꓛꓲ ꓡ ꓕꓲ ꓠꓬꓲ ꓟ ꓮ ꓡꓯꓼ ꓠꓬꓲ ꓣꓳ ꓟ ꓡꓯꓼ ꓗꓪ ꓖꓰ ꓪ ꓕꓱ ꓡꓱ ꓐꓯ ꓡ ꓗꓴꓸ꓿ ꓣꓳ ꓟꓸ ꓖꓶ ꓢꓲ ꓟꓽ ꓛꓳ ꓕꓽ ꓣꓳ ꓝꓴꓲ ꓟꓽ ꓟꓽ ꓙꓳ ꓥꓳ ꓢꓯ꓿ ꓣꓳ ꓖꓶ ꓚ ꓡꓰ ꓟꓽ ꓚ ꓔꓬ ꓢꓲ ꓠꓲ ꓕꓱ ꓡꓱ ꓔ ꓥꓳ ꓐꓯ꓿ ꓠꓴ ꓔꓯ ꓪꓴꓸ ꓗꓪ ꓟꓸ ꓝꓲ ꓠꓽ ꓟ ꓡꓯꓼ ꓙꓱ ꓦ ꓥꓳ ꓡꓯ ꓗꓷ ꓮꓸ ꓓꓲꓽ ꓒꓵꓽ ꓡꓳ ꓟ ꓢꓯꓼ ꓟꓬ ꓟ ꓞꓳ ꓤ ꓢꓯꓼ ꓟꓬ ꓕꓲ ꓟ ꓡ ꓬꓰ-ꓢꓴ ꓢꓯꓼ ꓟꓬ ꓑ ꓗꓪ ꓛꓲ ꓒꓵꓽ ꓫꓬ ꓡꓯ ꓦ ꓦ ꓪꓴꓽ ꓫꓵ ꓟꓽ ꓥ ꓡꓯ꓿ ꓖꓳ ꓡꓱ ꓥ ꓟ ꓑꓶꓸ ꓓꓴ ꓠꓬꓲꓸ ꓟꓲ ꓕꓽ ꓡꓰ ꓔꓶ ꓟꓸ ꓟꓲ ꓗꓪ ꓒꓳꓹ ꓝꓲ ꓡ ꓟ ꓘꓶꓽ ꓕꓲ ꓠꓬꓲ ꓠꓯꓸꓼ ꓗꓪ ꓥ ꓟꓲ ꓠꓴ ꓔꓯ ꓪꓴ-ꓢ ꓡꓰ ꓮꓸ ꓫꓵ ꓕꓲ ꓟꓲꓽ ꓟ ꓡꓯꓼ ꓙꓱ ꓡ ꓠꓬ ꓖꓳ ꓕꓲ ꓟꓲꓽ ꓟ ꓗꓪ ꓠꓲꓹ ꓡꓱ ꓡꓱˍ ꓡꓰ ꓢꓯꓼ ꓕꓵꓼ ꓦꓬꓼ ꓙꓳ ꓠꓬꓲ ꓙꓳˍ ꓕꓯ ꓠꓬꓲꓸ ꓟꓲ ꓣꓳ ꓕꓱ ꓗꓪ ꓪꓴ-ꓢ ꓔꓯ ꓫꓱꓸ ꓖꓶ ꓠꓹ ꓟ ꓠꓴ ꓫꓱꓸ ꓖꓶ ꓔ ꓢꓯꓼ ꓙꓵꓻ ꓡ ꓝꓲ ꓢ ꓡꓰ ꓟ ꓥ꓿ ꓮ ꓠ ꓥ ꓢꓯꓼ ꓟ ꓙꓲ ꓙꓲ ꓙꓲˍ ꓐꓯ ꓓꓴ ꓥ ꓡ꓿ ꓪꓴ-ꓢ ꓡꓰ ꓣꓳ ꓔꓯ ꓢꓯꓼ ꓙꓵꓻ ꓡ ꓝꓲ ꓚꓬ ꓐꓶ ꓬꓲ ꓘꓰꓸ ꓟ ꓔꓯ ꓥ ꓠꓽ ꓖꓼ ꓟꓽ ꓘꓴ꓿ ꓖꓳ ꓡꓱ ꓥ ꓟꓲ ꓖꓼ ꓘꓴ ꓢꓲ ꓠꓽ ꓮꓸ ꓓꓲꓽ ꓠ ꓠꓹ ꓢ ꓠꓽ ꓙꓬ ꓐꓶ ꓘꓰꓸ ꓟ ꓔꓯ ꓖꓼ ꓘꓴ ꓟꓬꓱ-ꓜꓲꓼ ꓟ ꓔꓯ ꓳ' ꓟ ꓖꓶ ꓖꓼ ꓘꓴ ꓠꓹ ꓟ ꓖꓶ ꓪꓴ-ꓢ ꓠꓲ ꓢꓯꓼ ꓪꓽ ꓧꓳꓽ ꓖꓶ ꓫꓴꓽ ꓥꓳ ꓡꓯ꓿ ꓟꓬꓱ-ꓜꓲꓼ ꓠꓬꓲ ꓗꓴꓸ ꓓꓴ ꓟ ꓖꓶ ꓪꓴ-ꓢ ꓠꓲ ꓠꓴ ꓔꓯ ꓡꓯꓽ ꓘꓴ ꓟꓲꓽ ꓟ ꓖꓶ ꓦꓴ ꓫꓴꓽ ꓥꓳ ꓡꓯ꓿ ꓮ ꓡꓲ ꓕꓲ ꓟꓲꓽ ꓟ ꓮ ꓡꓲ ꓡꓯꓼ ꓙꓱ ꓡ ꓕꓽ ꓥ ꓖꓶ ꓪꓴ-ꓢ ꓮꓸ ꓫꓵ ꓖꓶ ꓟꓽ ꓙꓳ꓿ ꓗꓳ ꓡꓱ ꓥ ꓟꓲ ꓥ ꓕꓲ ꓫꓵꓽ ꓤ ꓕꓲ ꓗꓴꓸ ꓔ ꓟ ꓑꓶꓸ ꓓꓴ ꓕꓲ ꓟꓲꓽ ꓤ ꓟ ꓔꓯ ꓕꓲ ꓡꓲ ꓩꓴ ꓥꓳ ꓐꓯ ꓢꓲ ꓕꓼ ꓵ ꓠꓱ ꓟꓽ ꓵ ꓠꓱ ꓠꓱ ꓡꓯꓼ ꓡꓯꓼ ꓡꓳ ꓡꓳ ꓛꓲ ꓡꓳ ꓡꓳ ꓣꓱꓽ ꓙ ꓕꓽ ꓳ' ꓟ ꓠꓬ ꓢꓲ ꓘꓪ ꓓꓰꓽ ꓓꓴ ꓥ꓿ ꓟꓶꓽ ꓛꓵꓽ ꓟ ꓙꓵꓽ ꓑꓬꓹ ꓠꓬꓲꓽ ꓑꓬꓹ ꓟ ꓮꓽ ꓙꓵ ꓢꓴ ꓔꓯ ꓢꓲ ꓗꓪ ꓔꓲ ꓟꓬꓽ ꓡꓰꓳ ꓐꓯˍ꓿ ꓖꓳ ꓟ ꓡꓰ ꓐꓰ ꓠꓬꓲꓸ ꓟꓲ ꓣꓳ ꓠꓹ ꓫꓵ ꓟꓽ ꓥ ꓪ ꓡꓰ ꓔ ꓖꓶ ꓠꓲ ꓠꓲꓹ ꓟ ꓘꓴꓽ ꓗꓪ ꓦ ꓡꓱ ꓐꓳ ꓐꓳ ꓪꓴ-ꓢ ꓔꓯ ꓫꓸ ꓟꓳ ꓠꓲꓹ ꓑꓶꓸ ꓓꓴ ꓥꓪ ꓔꓯ ꓡꓵ ꓔꓬ ꓝꓲ ꓢꓴ ꓬꓲ ꓛꓲ ꓡꓯꓼ ꓛꓲ ꓝꓲꓸ ꓡꓯꓼ ꓝꓲꓸ ꓠꓬ ꓢꓶꓽ ꓟꓽ ꓛꓱꓼ ꓡꓰ ꓝꓲ ꓢꓴ ꓪꓴ-ꓢ ꓠꓴ ꓔꓯ ꓫꓸ ꓟꓳ ꓐꓯ ꓢꓲ ꓬꓲ ꓔꓯ ꓟꓲ ꓓꓳꓽ ꓖꓶˍ ꓟ ꓠꓬ ꓮꓸ ꓓꓲꓽ ꓒꓵꓽˍ ꓟ ꓥ ꓪ꓿ ꓕꓱ ꓡꓱ ꓬꓰ ꓔꓬ ꓠꓬ ꓢꓲ ꓒꓽ ꓬꓰ-ꓢꓴ ꓡ ꓥ ꓟꓲ ꓮꓸ ꓓꓲꓽ ꓦ ꓡꓱ ꓐꓳˍ ꓟ ꓠꓴ ꓖꓶ ꓡꓯꓼ ꓓꓰ ꓛꓲ ꓘꓴ ꓤ ꓠꓱ ꓟ ꓢ ꓘꓳꓼ ꓛꓲ ꓡꓳꓽ ꓓꓴ ꓟ ꓔꓯ ꓘꓶꓽ ꓫꓸ ꓕꓲ ꓕꓴ ꓟ ꓔꓲ ꓗꓪ ꓔꓯꓹ ꓠꓬ ꓥ ꓤꓽꓳ ꓐꓯ ꓤ ꓗꓪ ꓠ ꓑ ꓔꓯ ꓖꓶ ꓠꓬ ꓐꓯ ꓘꓶꓽ ꓫꓸ ꓕꓲ ꓕꓴ ꓡꓯ ꓮ ꓠꓯ ꓗꓹ ꓛꓲ ꓠꓲ ꓕꓲ ꓐꓯꓳ꓿ ꓬꓲ ꓕꓲ ꓕꓴ ꓪꓽ ꓔꓯꓹ ꓘꓴ ꓥꓳ ꓠꓬꓲ ꓕꓴ ꓔꓯꓹ ꓟꓽ ꓘꓴ꓿ ꓪꓴꓸ ꓟ ꓡꓰ ꓐꓰ ꓥꓳ ꓠꓬꓲꓸ ꓟꓲ ꓣꓳ ꓪꓴ-ꓢ ꓤ ꓠꓱ ꓐꓴ ꓥ ꓟꓲ ꓠꓴ ꓔꓯ ꓮ ꓡꓲ ꓕꓲ ꓙꓶꓻ ꓟ ꓟꓯꓻ ꓐ ꓡ ꓟ ꓐꓰ ꓟꓬꓽ ꓠꓬꓲ ꓢꓷꓸ ꓢꓴ ꓔꓯ ꓠꓬ ꓟꓬꓽ ꓠꓬꓲ ꓧꓪ ꓡ ꓥꓳ꓾ ꓠꓲꓸ ꓠꓬꓲ ꓤ ꓢꓷꓸ ꓢꓴ ꓔꓯ ꓠꓬ ꓠꓲꓸ ꓠꓬꓲ ꓤ ꓧꓪ ꓡ ꓥꓳ ꓐꓯ ꓡꓯ ꓥ꓿ ꓤ ꓠꓱ ꓟ ꓥꓪꓽ ꓘꓳ ꓡꓳˍ ꓟ ꓐꓰ ꓞꓲ ꓘꓳ ꓡꓳˍ ꓢꓴ ꓟ ꓔꓯ ꓕꓲ ꓓꓶꓽ ꓶꓻ ꓟ ꓑꓵꓸ ꓟꓽ ꓙꓲ ꓟ꓿ ꓮꓽ ꓟ ꓡꓲ ꓟꓯꓼ ꓗꓴꓸ ꓖꓴ ꓡꓰ ꓪꓴꓸ ꓠꓬꓲ ꓣꓳ ꓠꓬ ꓕꓽ ꓐꓴ ꓟꓽ ꓐꓴˍ ꓢꓴ ꓠꓬ ꓮ ꓡꓲ ꓥ ꓟꓲ ꓟꓽ ꓢꓷꓸ ꓥ ꓟꓲ ꓟꓽ ꓐꓴ ꓐꓴ ꓠꓴ ꓢꓷꓸ ꓕꓲ ꓛꓲ ꓟ ꓬꓰˍ ꓥꓳ ꓐꓯ ꓠꓽ ꓠꓲ ꓕꓲˍ ꓟ ꓟꓯꓸ ꓡꓰ ꓟ ꓥꓪꓽ ꓣꓳ ꓒꓬꓱꓼ ꓡ ꓥꓳ꓿ ꓖꓯꓳ ꓡꓯꓼ ꓔꓲ ꓥ ꓖꓶ ꓢꓲ ꓒꓽ ꓥ ꓖꓶ ꓐꓹ ꓑ ꓒ ꓖꓶ ꓟꓽ ꓢꓷꓸ ꓔ ꓓꓴ ꓟ ꓖꓶ ꓕꓲ ꓡꓯꓼ ꓔꓲ ꓢꓳ ꓥꓳ ꓡꓯ ꓟꓸ ꓟꓲ ꓖꓶ ꓕꓲ ꓘꓶꓽ ꓟꓽ ꓢꓳ ꓠꓬꓲ ꓓꓴ ꓟ ꓖꓶ ꓥ ꓖꓶ ꓥ ꓢꓷꓸ ꓔ ꓕꓲ ꓘꓶꓽ ꓟ ꓕꓲ ꓡꓰ ꓔꓲ ꓠꓲꓹ ꓡꓱ ꓬꓰ ꓥꓳ ꓐꓯˍ ꓟ ꓢꓲ ꓒꓽ ꓟꓳˍ ꓡꓳ꓿ ꓖꓳ ꓡꓱ ꓥ ꓟ ꓑꓶꓸ ꓓꓴ ꓣꓳ ꓠꓬ ꓠꓲꓹ ꓒꓵꓽ ꓠꓲꓹ ꓡꓱˍ ꓟ ꓗꓪ ꓢꓯꓼ ꓕꓽ ꓐ ꓡꓰ ꓢꓲ ꓬꓲ ꓙꓵꓹ ꓠꓬ ꓟꓶ ꓤ ꓟꓽ ꓙꓳ ꓡ ꓕꓽ ꓗꓹ ꓘꓶꓽ ꓓꓴꓽ ꓗꓪ ꓦꓵꓻ ꓠ ꓠꓻ ꓡ ꓓꓴ ꓟ ꓕꓱ ꓡꓱ ꓠ ꓠꓬꓹ ꓕꓽ ꓮ ꓡꓲ ꓥ ꓟꓲ ꓮ ꓡꓴꓽ ꓟ ꓧꓪꓽ ꓞꓷꓹ ꓮ ꓪꓰꓼ ꓞꓷꓹ ꓤ ꓠꓶꓽ ꓥꓳ ꓐꓯ ꓙꓲ ꓙꓲ ꓞꓲꓼ ꓞꓹ ꓠ ꓞꓹ ꓞꓳ ꓠ ꓞꓳ ꓬꓰ ꓢꓲ ꓠꓲ ꓜꓱꓽ ꓙ ꓠꓹ ꓟ ꓬꓰˍ ꓟ ꓡꓰ ꓐꓰ ꓘꓳꓽ ꓓꓳ ꓬꓲꓹ ꓐꓵ ꓤ ꓠꓱ ꓡꓯꓸ ꓒꓯꓸ ꓙꓽ ꓖꓶˍ ꓟ ꓡꓰ ꓐꓰ ꓬꓰ-ꓢꓴ ꓣꓳˍ ꓐꓰ ꓟꓳꓻ ꓡꓯꓽ ꓘꓳ ꓡ ꓕꓽ ꓮꓸ ꓫꓵ ꓐꓯ ꓓꓴ ꓟꓽ ꓙꓳ ꓠ ꓗꓹ ꓛꓲ ꓛꓲ ꓢꓲ ꓒꓽ ꓐꓰ ꓜꓲꓼ ꓧꓳ ꓠꓹ ꓟ ꓣꓳ ꓗꓳꓸ ꓓꓵ ꓠꓲꓹ ꓡꓶꓸ ꓢꓲꓽ ꓡꓶꓸ ꓢꓲ ꓠꓲ ꓧꓪꓸ ꓛꓲ ꓓꓴ ꓬꓰ ꓡꓯ ꓐꓯ ꓢꓲ ꓠꓲ ꓪꓴ-ꓢ ꓐꓯ ꓘꓶ ꓠꓬ ꓐꓲ ꓡ ꓔꓬ ꓪ ꓦ ꓦ ꓟꓽ ꓥ꓿ ꓮ ꓡꓲꓳ ꓐꓯ ꓠꓬ ꓬꓲ-ꓫꓲ-ꓚꓲ 33 ꓕꓱ 5 ꓝꓲꓸ 6 ꓝꓲꓸ ꓗꓪ ꓐꓯ ꓕꓯ ꓐꓽ ꓡ ꓟꓵ ꓖꓶ ꓢꓴ ꓕꓱ ꓡꓱ ꓘꓴ ꓢꓯꓼ ꓘꓴ ꓖꓶ ꓢꓴ ꓘꓴ ꓖꓶ ꓠꓴ ꓟꓽ ꓧꓪꓸ ꓛꓲ ꓠꓬ ꓠꓴ ꓙꓲ ꓙꓳ꓾ ꓟꓽ ꓘꓴ ꓖꓶ ꓠꓬ ꓘꓴ ꓢꓴ ꓟ ꓙꓲ ꓙꓳ꓿ ꓠꓬꓲꓸ ꓟꓲ ꓣꓳ ꓥ ꓟꓲ ꓘꓴ ꓜꓲ ꓞꓳ ꓟꓸ ꓒ ꓠꓽ ꓘꓴ ꓢꓴ ꓥꓳ꓿ ꓘꓴ ꓢꓴ ꓥ ꓟ ꓑꓶꓸ ꓓꓴ ꓕꓲ ꓡꓰ ꓡꓳꓹ ꓟ ꓕꓲ ꓔꓳꓸ ꓟ ꓕꓲ ꓔꓳꓸ ꓟ ꓮꓸ ꓠꓽ ꓟ ꓪꓯꓼ ꓪꓯꓼ ꓡꓴˍ ꓟ ꓡꓰ ꓐꓰ ꓡꓴ ꓦ ꓪ꓿ ꓪꓴꓸ ꓖꓶ ꓮꓸ ꓠꓽ ꓕꓱ ꓟ ꓔꓳ ꓡꓴ ꓬꓰ ꓘꓶ ꓛꓲ ꓘꓶ ꓐꓲ ꓡꓰ ꓓꓵꓽ ꓙˍ ꓟꓲ ꓓꓵꓽ ꓙ ꓗꓹ꓿ ꓮ ꓡꓲ ꓥ ꓟꓲ ꓕꓱ ꓡꓱ ꓮꓸ ꓠꓽ ꓔꓳ ꓔꓬ ꓟꓽ ꓡꓴ ꓓꓴˍ ꓟ ꓮ ꓔꓯ ꓛꓬꓻ ꓠꓬ ꓖꓪ ꓤ ꓠꓱ ꓜꓴꓻ ꓗꓹ ꓜꓳꓽ ꓖꓰ ꓢꓲ ꓛꓬꓻ ꓠꓬ ꓐꓯ ꓥꓳ ꓟ ꓣꓳ ꓥ ꓟꓲ ꓠꓲꓹ ꓟ ꓢꓯꓸ ꓢ ꓓꓴ ꓧꓪꓸ ꓛꓲ ꓢꓲ ꓠꓲ ꓠꓲꓹ ꓡꓶꓸ ꓢꓲꓽ ꓡꓶꓸ ꓢꓲ ꓠꓲ ꓢꓲ ꓒꓽ ꓐꓰ ꓙꓻ ꓡꓯꓽ ꓘꓳˍ ꓟ ꓗꓪ ꓢꓲ ꓒꓽ ꓔꓯ ꓠꓲꓹ ꓠꓵˍ ꓟ ꓗꓪ ꓪ ꓜꓲ ꓪ ꓜꓲ ꓪꓴꓽ ꓔꓯ ꓙꓰ ꓢꓲ ꓓꓴ ꓬꓰ ꓡꓯ꓿ ꓪꓴ-ꓢ ꓐꓯ ꓘꓶ ꓐꓲ ꓡ ꓟ ꓠꓬ ꓕꓲ ꓠꓬꓲ ꓗꓸ ꓠꓯꓸ ꓕꓲ ꓠꓬꓲ ꓐꓲ ꓡ ꓔꓬ ꓟ ꓑꓶꓸ ꓓꓴ ꓣꓳ ꓜꓶꓻˍ ꓟꓲ ꓖꓳ ꓡꓱ ꓕꓲ ꓠꓬꓲ ꓗꓸ ꓠꓯꓸ ꓕꓲ ꓠꓬꓲ ꓗꓳꓸ ꓙꓰ ꓔꓬ ꓟ ꓑꓶꓸ ꓓꓴ ꓮꓸ ꓫꓵ ꓗꓪ ꓥ ꓟꓲ ꓦꓬꓼ ꓠꓬꓲ ꓠꓬ ꓡꓯꓼ ꓟꓲ ꓡ ꓟꓽ ꓠ꓿ ꓠꓬꓲꓸ ꓟꓲ ꓕꓱ ꓠꓬꓲ ꓟꓽ ꓟꓲ ꓕꓲ ꓞꓲꓼ ꓕꓲ ꓑ ꓡ ꓟꓽ ꓠ ꓪꓽ ꓫꓵ ꓥ꓿ ꓖꓳ ꓠꓬꓲ ꓦꓬꓼ ꓠꓬꓲ ꓬꓲ ꓙꓵꓹ ꓔꓯ ꓒꓵꓽ ꓢꓲ ꓠꓲ ꓠꓴ ꓪꓽ ꓥ ꓟꓲ ꓮꓽ ꓘꓶꓸ ꓢꓯꓼ ꓕꓵꓼ ꓢꓲ ꓠꓲ ꓕꓱ ꓡꓱ ꓪꓽ ꓘꓴ ꓠꓬꓲ ꓗꓪ ꓡꓻ ꓟ ꓥ ꓟꓲ ꓖꓳ ꓡꓱ ꓓꓵꓽ ꓙꓽ ꓢꓲ ꓠꓴ ꓪꓽ ꓖꓶ ꓡ ꓥꓳ ꓥ꓿ ꓖꓳ ꓡꓱ ꓥ ꓟ ꓑꓶꓸ ꓓꓴ ꓒꓵꓽˍ ꓟ ꓡꓰ ꓐꓰ ꓣꓳ ꓠꓬ ꓪꓴ-ꓢ ꓠꓯꓸꓼ ꓗꓪ ꓕꓲ ꓕꓲˍ ꓡꓰ ꓬꓰ ꓙꓰ ꓡꓯ ꓐꓯ ꓢꓲ ꓪꓴ-ꓢ ꓐꓯ ꓘꓶ ꓐꓲ ꓡ ꓔꓬ ꓐꓯˍ ꓟ ꓗꓪ ꓐꓰ ꓙꓻ ꓡꓯꓽ ꓘꓳˍ ꓕꓯ ꓕꓱ ꓗꓪ ꓛꓲ ꓥ ꓪ꓿ ꓟꓸ ꓟꓲ ꓟ ꓕꓱ ꓗꓪ ꓚꓳ ꓪꓽ ꓘꓴ ꓩꓴ ꓡ ꓪꓴꓽ ꓠꓲ ꓐꓹ ꓐ ꓪꓴ-ꓢ ꓠꓴ ꓔꓯ ꓫꓸ ꓟꓴ ꓠꓴ ꓢꓲꓽ ꓫꓬ ꓕꓳ ꓶ ꓗꓪ ꓡꓳꓸ ꓠꓬ ꓕꓯ ꓠꓴ ꓐꓯ ꓘꓶ ꓕꓱ ꓟ ꓠꓬ ꓕꓲ ꓝꓲꓸ ꓗꓸ ꓠꓯꓸ ꓕꓲ ꓝꓲꓸ ꓐꓲ ꓡ ꓔꓬ ꓟ ꓥ ꓟ ꓔꓯ ꓥꓪ ꓠꓴꓽ ꓢꓷꓸ ꓟꓶ ꓓ꓿ ꓠꓴ ꓮ ꓠꓴꓽ ꓟꓬ ꓢꓶꓽ ꓟꓳꓻˍ ꓟ ꓗꓪ ꓕꓱ ꓡꓱ ꓓꓵꓽ ꓙ ꓟꓶ ꓟꓶˍ ꓐꓰ ꓟꓲ ꓠꓯ ꓗꓪ ꓒꓬꓱꓼ ꓔꓬ ꓟ ꓫꓵꓽ ꓪꓴꓻ ꓕꓱ ꓟ ꓠꓽ ꓮꓽ ꓔꓳ ꓒꓬꓱꓼ ꓕꓱ ꓫꓵꓽ ꓟꓽ ꓥ ꓐꓷ꓿ ꓠꓴ ꓐꓯ ꓘꓶꓽ ꓗꓪ ꓐꓯˍ ꓟ ꓡꓰ ꓐꓰ ꓐꓲ ꓡ ꓔꓬ ꓫꓵꓽ ꓐꓯ ꓘꓶꓽ ꓥ ꓐꓷ ꓠꓲ ꓥꓪ ꓠꓴꓽ ꓠꓴ ꓤ ꓠꓴ ꓠꓱ ꓐꓴ ꓮ ꓡꓲ ꓕꓲ ꓣꓳ ꓥ ꓟꓲ ꓧꓪꓸ ꓛꓲꓽ ꓠꓲꓹ ꓡꓶꓸ ꓢꓲꓽ ꓡꓶꓸ ꓙꓽ ꓖꓶ ꓠꓴ ꓮ ꓐꓲ ꓜꓲꓻ ꓡꓯꓽ ꓘꓳˍ ꓟ ꓦꓬꓼ ꓠꓬꓲ ꓗꓪ ꓪꓽ ꓢꓴꓹ ꓐꓽ ꓠꓲꓽ ꓗꓷ ꓡ ꓠꓹ ꓟ ꓠꓲꓹ ꓡꓶꓸ ꓢꓲꓽ ꓡꓶꓸ ꓐ ꓡ ꓠꓹ ꓟˍ ꓟꓲ ꓥꓪ ꓠꓴꓽ ꓚꓲꓸ ꓛꓬ ꓢꓯꓼ ꓗꓪ ꓐꓰ ꓠꓽ ꓟꓽ ꓐ ꓡ ꓟ꓿ ꓖꓳ ꓡꓱ ꓠꓬꓲ ꓠꓴ ꓦꓻˍ ꓟꓲ ꓥꓪ ꓠꓴꓽ ꓔꓯ ꓢꓯꓼ ꓪꓽ ꓔ ꓙ ꓡ ꓢꓲ ꓡꓯꓼ ꓫꓵ ꓥꓪ ꓠꓴꓽ ꓠꓬ ꓠꓴ ꓔꓯ ꓜꓲꓻ ꓡꓯꓽ ꓘꓳˍ ꓟ ꓟꓳꓻ ꓡꓯꓽ ꓘꓳˍ ꓟ ꓦꓬꓼ ꓠꓬꓲ ꓗꓪ ꓗꓹ ꓛꓲ ꓐ ꓠꓲ ꓠꓲꓽ ꓐꓰ ꓒꓬꓱꓼ ꓡ ꓠꓹ ꓟ ꓠꓴ ꓡꓰ ꓥꓪ ꓠꓴꓽ ꓔꓯ ꓠꓴ ꓦ ꓡꓰ ꓥꓪ ꓠꓴꓽ ꓔꓯ ꓬꓲꓼ ꓠꓬꓲꓸ ꓡꓵꓹ ꓔꓴ ꓖꓶ ꓡꓯ꓿ ꓐꓹ ꓐ ꓠꓴ ꓔꓯ ꓫꓸ ꓟꓴ ꓟꓸ ꓟꓲ ꓕꓽ ꓟꓲ ꓡꓲ ꓝꓲ ꓬꓰ-ꓢꓴ ꓟꓲ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ꓿